ꓮꓽ ꓙꓵ ꓢꓴ ꓔꓯ ꓧꓪ ꓧꓪ꓿ ꓠꓲꓹ ꓟꓲ ꓣꓳ ꓕꓱ ꓡꓱ ꓜꓲꓻ ꓡꓯꓽ ꓘꓳ ꓟꓳꓻ ꓡꓯꓽ ꓘꓳ ꓪ ꓠꓬꓲ ꓪꓴ-ꓢ ꓔꓯ ꓮꓽ ꓘꓶꓸ ꓫꓸ ꓟꓳ ꓪ꓿ ꓪꓰ ꓤ ꓐꓴ ꓖꓶ ꓮꓽ ꓔꓲꓸ ꓕꓱ ꓗꓪ ꓔꓬ ꓠꓲ ꓧꓪꓽ ꓒꓴ ꓥꓳꓽ ꓗꓪ ꓫꓸ ꓪ ꓝꓸ ꓟꓽ ꓛꓲ ꓠꓹ ꓟ ꓟꓸ ꓟꓲ ꓟꓸ ꓬꓲ ꓪꓽ ꓐꓱ ꓖꓶ ꓠꓲ ꓕꓲ ꓛꓬ ꓙ ꓖꓶ ꓖꓳ ꓦ ꓥ ꓥ꓿ ꓮ ꓡꓲ ꓠꓲ ꓠꓲꓹ ꓟꓲ ꓮꓽ ꓙꓵ ꓢꓴ ꓔꓯ ꓠ ꓠꓬꓲ ꓠꓲꓹ ꓫꓵˍ ꓟ ꓠꓬ ꓠꓴ ꓕꓲ ꓤꓶꓻ ꓠꓬ ꓪꓰ ꓗ ꓕꓲ ꓟ ꓡꓰ ꓐꓰ ꓗꓹ ꓐꓯ ꓗꓹ ꓥꓳ ꓐꓯ ꓠꓽ ꓠꓲ ꓕꓱ ꓟ ꓪꓰ ꓗ ꓟ ꓠꓴ ꓜꓶꓻ ꓐꓯ ꓡꓯ ꓥ꓿ ꓕꓱ ꓟ ꓠꓬ ꓠꓴ ꓕꓲ ꓜꓶꓻ ꓟ ꓠꓴ ꓕꓲ ꓜꓶꓻ ꓟ ꓗꓪ ꓮꓸ ꓫꓵ ꓔꓯꓹ ꓧꓳꓽ ꓦ ꓐꓯ ꓢꓲ ꓠꓲ ꓟꓸ ꓟꓲ ꓖꓳ ꓟ ꓗꓪ ꓐꓰ ꓪꓴꓸ ꓔꓴ ꓢꓯꓸ ꓝꓮꓲ ꓔꓯ ꓪ ꓔꓯ ꓐꓬꓱꓼ ꓔꓲ ꓟꓸ ꓖꓶ ꓠꓲꓹ ꓫꓵˍ ꓥ꓿ 2 ꓕꓲ-ꓟꓳ-ꓕꓲ-ꓪꓴ ꯊꓳ ꓶ 2 ꓕꓱ 20 ꓝꓲꓸ ꓗꓪ 21 ꓝꓲꓸ ꓗꓪ ꓕꓱ ꓡꓰ ꓐꓯˍ꓿ 2 ꓕꓲ-ꓟꓳ-ꓕꓲ-ꓪꓴ ꓕꓳ ꓶ 2 ꓕꓱ 20 ꓐꓰ 21 ꓗꓪ ꓦꓲ ꓓꓽ ꓟ ꓗꓪ ꓠꓽ ꓫꓵꓻ ꓡꓳ ꓒꓴ ꓡꓳ ꓙꓳˍ ꓟ ꓡꓰ ꓟꓽ ꓞꓲ ꓢꓲꓹ ꓡꓳ ꓐꓰ ꓠꓱꓸ ꓡꓳˍ ꓟꓲ ꓙꓳˍ ꓡꓳ꓿ ꓕꓲ ꓐꓱ ꓠꓬ ꓟꓲ ꓓꓳꓽ ꓦꓬꓼ ꓠꓬꓲ ꓗꓪ ꓣꓱꓽ ꓓꓴ꓾ ꓕꓲ ꓐꓱ ꓠꓬ ꓕꓲ ꓠꓬꓲ ꓡꓰ ꓕꓲ ꓠꓬꓲ ꓣꓱꓽ ꓓꓴ ꓥ ꓡꓳ꓿ ꓖꓳ ꓡꓱ ꓠꓬ ꓕꓲ ꓠꓬꓲ ꓡꓰ ꓕꓲ ꓠꓬꓲ ꓣꓱꓽˍ ꓟ ꓡꓳ ꓕꓱ ꓟ ꓗꓪ ꓐꓰ ꓚꓰꓸ ꓗꓷ ꓢꓲ ꓚꓲꓸ ꓛꓬ ꓔꓯ ꓫꓬꓻ ꓡꓰ ꓝꓲˍ ꓠꓬ ꓬꓲ ꓠꓽ ꓒꓵꓽˍ ꓟ ꓟꓲ ꓓꓳꓽ ꓡꓳ꓿ ꓬꓲ ꓢꓲ ꓒꓽ ꓣꓱꓽ ꓬꓯꓼˍ ꓟ ꓐꓰ ꓙꓵꓻˍ ꓟ ꓟꓲꓽ ꓥ ꓕ ꓑꓳꓸ ꓬꓰ ꓠꓹ ꓟ ꓙꓽ ꓖꓶ ꓔ ꓟ ꓢꓲꓽ ꓫꓬ ꓟ ꓡꓳ ꓒꓬꓱꓼ ꓡ ꓥꓳ꓿ ꓮꓽ ꓢꓴ ꓠꓲꓹ ꓠꓯꓼ ꓕꓱ ꓗꓪ ꓦꓰꓼ ꓡ ꓢꓴ ꓦꓵꓻ ꓦꓬꓼ ꓠꓬꓲ ꓟ ꓔꓯ ꓣꓳ ꓟꓴꓽ ꓖꓪ ꓖꓪ ꓖꓶ ꓪ꓿ ꓟꓴꓽ ꓖꓪ ꓖꓪ ꓖꓶ ꓔꓯ ꓕꓯ ꓕꓲ ꓣꓳ ꓡꓰ ꓕꓲ ꓣꓳ ꓔꓯ ꓫꓵꓽ ꓖꓶˍ ꓡꓯꓼ ꓫꓴ ꓖꓶˍ ꓥ꓿ ꓡꓯꓼ ꓫꓴ ꓟꓶ ꓠꓲꓹ ꓟꓽ ꓫꓵ ꓢꓴ ꓠꓬ ꓮꓽ ꓡ ꓕꓲ ꓣꓳ ꓡꓰ ꓟꓽ ꓙꓳ ꓓꓳ꓿ ꓠꓵꓻ ꓠꓲꓹ ꓟꓽ ꓫꓵ ꓥꓪ ꓠꓽ ꓡꓯꓼ ꓫꓴ ꓔꓯ ꓮꓽ ꓘꓶꓸ ꓠꓲꓹ ꓜꓳˍ ꓥ ꓐꓯ ꓡꓯꓼ ꓒꓯꓹ ꓛꓶ ꓠꓬ ꓦ ꓛꓲ ꓟꓽ ꓑꓶꓸ ꓥ꓿ ꓳ ꓡꓱ ꓐꓯ ꓠꓴ ꓕꓲ ꓫꓵꓽ ꓠꓵˍ ꓕꓯ ꓠꓴ ꓕꓲ ꓜꓶꓻ ꓗꓪ ꓗꓷ ꓠꓵˍ ꓕꓲ ꓫꓵꓽ ꓟ ꓬꓲ ꓮꓽ ꓐꓽ ꓠꓲ ꓮ ꓟ ꓠꓲ ꓮ ꓑ ꓐꓴ ꓠꓲ ꓦꓲ ꓢꓲ ꓒꓽ ꓦꓲ ꓢꓲ ꓟ ꓠꓲ ꓜꓽ ꓠꓱ ꓐꓴ ꓠꓲ ꓠ ꓠꓬꓲ ꓡ ꓚꓰꓼ ꓐꓯ ꓡꓰ꓿ ꓮ ꓟꓽ ꓠꓴ ꓮꓸ ꓫꓵ ꓠꓵˍ ꓠꓴ ꓮꓸ ꓫꓵ ꓠꓵˍ ꓠꓬ ꓐꓯ ꓡꓯ ꓥꓪ ꓧꓪ ꓖꓴˍ ꓠꓲ ꓐꓱ ꓫꓵꓽ꓿ ꓥ ꓤ ꓟꓶ ꓥ ꓤ ꓠꓴ ꓮꓸ ꓫꓵ ꓠꓵˍ ꓮ ꓐꓽ ꓠꓲ ꓧꓪ ꓖꓴˍ ꓠꓲ ꓐꓱ ꓫꓵꓽ꓿ ꓮ ꓡ ꓣꓳ ꓕꓲ ꓜꓶꓻ ꓗꓪ ꓠꓬ ꓟꓽ ꓐꓯ ꓙ ꓠꓬꓲ ꓫꓵꓽ ꓕꓲ ꓘꓶꓽ ꓥ ꓡꓰ ꓟꓽ ꓢꓷ꓿ ꓖꓳ ꓡꓱ ꓥ ꓟꓲ ꓠꓲꓸ ꓟꓲ ꓕꓱ ꓗꓪ ꓕꓲ-ꓟꓳ-ꓕꓲ-ꓪꓴ ꓕꓳ ꓗꓪ ꓐꓯˍ ꓟ ꓔꓯ ꓐꓯ ꓕꓽ ꓠꓽ ꓠꓲ ꓦꓲ ꓕꓲ ꓟ ꓗꓪ ꓠꓬ ꓡꓴ ꓙꓳˍ ꓐꓯ ꓫꓵ꓾ ꓬꓲ ꓪꓴꓻ ꓙꓳˍ ꓥ ꓐꓯ ꓫꓵ꓿ ꓬꓲ ꓪꓴꓻ ꓕꓱ ꓟ ꓗꓪ ꓠꓬ ꓮꓽ ꓘꓶꓸ ꓒꓵꓹ ꓫꓵꓽ ꓗꓪ ꓜꓱꓽ ꓓꓴ ꓙꓳ꓿ ꓕꓲ ꓘꓳ ꓘꓳ ꓧꓶꓽ ꓒ ꓦꓲ ꓗꓪ ꓙꓰ ꓕꓽ ꓬꓲ ꓪꓴꓻ ꓟ ꓕꓲ ꓪꓴꓸ ꓙꓳˍ ꓥ꓿ ꓦꓲ ꓟꓲ ꓕꓯ ꓔꓲ ꓦꓳ ꓫꓵꓽ ꓮꓸ ꓫꓵ ꓗꓷ ꓮꓲ ꓟꓽ ꓢꓷꓸ ꓗꓷ ꓠꓽ ꓟꓽ ꓗꓷ ꓛꓲ ꓐꓲ ꓫꓴꓽ ꓓꓴ ꓡꓯꓼ ꓪ ꓡꓯꓼ ꓫꓴ ꓥ ꓐꓷ꓿ ꓳ ꓡꓰ ꓔ ꓕꓽ ꓬꓲ ꓪꓽ ꓠꓽ ꓠꓲ ꓡꓳ ꓕꓱ ꓟ ꓬꓲ ꓜꓱꓽ ꓜꓲꓼ ꓗꓴ ꓛꓲ ꓫꓵꓽ ꓠꓬ ꓙꓳ ꓟꓽ ꓥ ꓡꓳꓸ ꓐꓲ ꓓꓴ ꓢꓴ ꓔꓯ ꓟꓸ ꓖꓶ ꓗꓹ ꓓꓴ꓿ ꓳ ꓡꓰ ꓗꓷ ꓟꓬꓽ ꓠꓬꓲ ꓣꓳꓽ ꓠꓬ ꓮꓸ ꓙꓬ ꓗꓷ ꓓꓴ ꓧꓪꓽ ꓞꓶ ꓗꓷ ꓓꓴ ꓜꓻ ꓒꓴ ꓜꓻ ꓟ ꓢꓶꓽ ꓗꓷ ꓓꓴ ꓐꓯ ꓢꓲ ꓬꓲ ꓪꓴꓻ ꓠꓽ ꓠꓲ ꓣꓳꓽ ꓧꓶꓸ ꓟꓽ ꓜꓱꓽ ꓥ ꓟꓲ ꓠꓸ ꓔꓱꓹ ꓤ ꓟꓳꓻ ꓠꓳ ꓤ ꓳ ꓡꓱ ꓫꓵꓽ ꓙꓳ ꓥ꓿ ꓠꓸ ꓔꓱꓹ ꓟ ꓖꓶ ꓠꓲ ꓮꓸ ꓠꓬꓲꓽ ꓘꓰꓽ ꓤ ꓗꓷ ꓠꓲ ꓔꓯ ꓚꓳꓹ ꓐꓯ ꓜꓻ ꓒꓴ ꓟ ꓔꓯ ꓗꓷ ꓠꓲꓹ ꓟꓽ ꓫꓵ ꓪ ꓕꓱ꓿ ꓳ ꓡꓱ ꓠꓲ ꓠꓴ ꓜꓻ ꓒꓴ ꓔꓲ ꓗꓷ ꓐꓯ ꓖꓳ ꓟ ꓗꓹ ꓚꓲ ꓐꓰ ꓢꓲꓽ ꓫꓬ ꓫꓬ ꓔꓲ ꓬꓰ ꓠ ꓔ꓿ ꓮ ꓐꓯ ꓜꓻ ꓗꓹ ꓕꓴ ꓟ ꓠꓽ ꓠꓲ ꓠꓱꓸ ꓐꓯ ꓖꓽ ꓘꓶꓸ ꓖꓶ ꓗꓷ ꓓꓴ ꓖꓶ ꓟꓽ ꓥ꓿ ꓢꓲ ꓚꓳꓸ ꓟꓯꓻ ꓓꓴ ꓟ ꓗꓹ ꓕꓴ ꓟ ꓐꓯ ꓠꓽ ꓠꓲ ꓜꓻ ꓟ ꓢꓶꓽ ꓗꓷ ꓐꓯ ꓮꓽ ꓙꓵ ꓓꓳ ꓬꓰ ꓖꓴ ꓪ ꓕꓱ꓿ ꓳ ꓡꓱ ꓠꓲ ꓜꓱꓽ ꓜꓯꓼ ꓟ ꓗꓪ ꓜꓱꓽ ꓐ ꓡ ꓠꓹ ꓟ ꓐꓱ ꓶ ꓬꓲ ꓢꓲ ꓒꓽ ꓠꓲ ꓙꓽ ꓖꓶ ꓠ ꓔ꓿ ꓠꓴ ꓡꓳ ꓔꓯ ꓙꓽ ꓖꓶ ꓢꓴ ꓠꓬ ꓠꓴ ꓔꓲ ꓥ ꓫꓵ꓿ ꓕꓱ ꓗꓪ ꓐꓯ ꓠꓬ ꓠꓬꓲ ꓕꓱ ꓠꓬꓲ ꓞꓲ ꓝꓲꓸ ꓗꓪ ꓐꓯ ꓠꓬ ꓕꓲ ꓠꓬꓲ ꓡꓰ ꓕꓲ ꓠꓬꓲ ꓜꓱꓽ ꓟ ꓡꓳ ꓖꓳ ꓟ ꓔꓯ ꓮ ꓡꓲ ꓬꓰ ꓐꓯ꓿ ꓚꓲ ꓛꓬ ꓡꓰ ꓫꓬꓻ ꓡꓰ ꓝꓲ ꓠꓬ ꓐꓯ꓿ ꓚꓲ ꓛꓬ ꓠꓲ ꓖꓶ ꓠꓲ ꓪꓴ-ꓢ ꓔ ꓔꓲ ꓔ ꓢꓲ ꓠꓲ ꓫꓬꓻ ꓡꓰ ꓠꓹ ꓟ ꓓꓵꓽ ꓙ ꓞꓷꓹ ꓟ ꓙꓳ ꓠ ꓔ꓿ ꓪꓴ-ꓢ ꓠꓲ ꓮ ꓠꓬꓲ ꓙꓵꓹ ꓫꓵꓽ ꓖꓴ ꓡ ꓖꓶ ꓠꓲ ꓟꓽ ꓥ ꓮꓽ ꓔꓳ ꓛ ꓦ ꓟꓽ ꓐꓯ ꓟꓽ ꓫꓬꓻ ꓪꓴ ꓫꓵꓽ ꓗꓷ ꓦ ꓪꓴꓸ ꓡꓰ ꓗꓹ ꓬꓰ ꓐꓯ ꓠꓽ ꓠꓲ ꓡꓴꓽ ꓖꓳ ꓟ ꓠꓬ ꓮꓽ ꓘꓶꓸ ꓜꓱꓽ ꓟꓽ ꓙꓵꓻ ꓬꓰ ꓪ꓿ ꓮꓽ ꓬꓲ ꓙꓲ ꓔ ꓟ ꓣꓳ ꓚꓬ ꓟ ꓖꓶ ꓗꓪ ꓟꓽ ꓙꓳ ꓟꓽ ꓣꓳ ꓚꓬ ꓫꓵꓽ ꓠꓲ ꓐꓲ ꓡꓰ ꓪ꓾ ꓠꓷꓼ ꓡꓰ ꓪ꓿ ꓪꓴꓸ ꓡꓰ ꓠꓬꓲ ꓠꓲꓸ ꓟꓲ ꓕꓱ ꓗꓪ ꓠꓴ ꓔꓯ ꓠ ꓠꓬꓲ ꓠꓯ ꓫꓵ ꓟꓸ ꓟꓸ ꓟꓲ ꓕꓲ ꓟꓴꓽ ꓗꓪ ꓠꓴ ꓬꓲꓻ ꓪꓴꓻ ꓗꓪ ꓠꓴ ꓮꓸ ꓫꓵ ꓗꓷ ꓔ ꓡ ꓐꓯ ꓟ ꓕꓱ ꓟ ꓔꓯ ꓠ ꓠꓬꓲ ꓠꓲꓹ ꓫꓵ ꓥ꓿ ꓮ ꓕꓯ ꓘꓶꓽ ꓫꓵꓽ ꓡꓱ ꓗꓪ ꓟꓸ ꓟꓲ ꓕꓲ ꓟ ꓔꓯ ꓔꓱꓹ ꓠꓬꓲ ꓠꓲꓹ ꓫꓵ꓿ ꓬꓳ-ꓫꓴ ꯊꓳ ꓶ 24 ꓕꓱ 15 ꓞꓲ ꓗꓪ ꓬꓲ-ꓢꓷ-ꓡꓰ ꓡ ꓞꓳ ꓐꓴ ꓔꓯ ꓬꓲ ꓕꓱ ꓡꓱ ꓠ ꓠꓬꓲ꓿ ꓬꓳ-ꓫꓴ ꯊꓳ ꓶ 24 ꓕꓱ 15 ꓞꓲ ꓗꓪ ꓬꓰ ꓧꓳꓽ ꓗꓪ ꓪꓴ-ꓢ ꓔꓯ ꓠꓴ ꓪꓽ ꓜꓱꓽ ꓙ ꓠꓲꓹ ꓟꓽ ꓫꓵ ꓠꓬ ꓠꓴ ꓪꓽ ꓮꓽ ꓟ ꓔꓯ ꓜꓱꓽ ꓙ ꓠꓲꓹ ꓫꓵ ꓡ꓿ ꓟꓲ-ꓢꓳ-ꓑꓴ-ꓔ-ꓟꓲ ꓟꓵꓽ ꓗꓪ ꓟ ꓠꓴ ꓪꓽ ꓒꓵꓽ ꓒ ꓐꓴ ꓣꓱꓽ ꓙ ꓗꓷ ꓟ ꓢꓲ ꓔꓯ ꓜꓱꓽ ꓙ ꓠꓲꓹ ꓫꓵ ꓡ꓿ ꓥ ꓠꓬ ꓮ ꓟꓶ ꓠꓴ ꓪꓽ ꓔꓬ ꓟ ꓢꓴ ꓟꓵꓽ ꓬ-ꓟꓳ-ꓡꓲ ꓡ ꓞꓳ ꓢꓲ ꓔꓯ ꓜꓱꓽ ꓙ ꓠꓲꓹ ꓫꓵˍ ꓡ꓿ ꓠꓬꓲꓸ ꓠꓬꓲ ꓠꓴ ꓪꓽ ꓢꓲ ꓣꓴ ꓥꓪ ꓐꓰ ꓥꓪ ꓕꓲ ꓦꓲ ꓢꓴ ꓠꓽ ꓬꓰ-ꓧꓳ-ꓧꓪ ꓔꓯˍ ꓡꓰ ꓜꓱꓽ ꓙ ꓥꓳ ꓐꓯˍ ꓡꓳ꓿ ꓥꓪ ꓐꓰ ꓥꓪ ꓕꓲ ꓦꓲ ꓢꓴ ꓠꓬ ꓬꓰ-ꓧꓳ-ꓧꓪ ꓔꓯˍ ꓡꓰ ꓜꓱꓽ ꓙ ꓥ ꓐꓯˍ꓿ ꓟꓲ ꓠꓯ ꓗꓪ ꓔꓬ ꓢꓴ ꓐꓴ ꓠꓬ ꓬ-ꓟꓳ-ꓡꓲ ꓡ ꓞꓳ ꓘꓷ-ꓠ ꓡ ꓞꓳ ꓐꓯ ꓕꓯ ꓣꓳ ꓟꓲ ꓠꓯ ꓡ ꓞꓳ ꓕꓲ ꓒꓳꓹ ꓟ ꓔꓯ ꓡꓳꓸ ꓟꓳˍ ꓟ ꓮꓽ ꓘꓶꓸ ꓙꓳˍ꓿ ꓮ ꓟꓶ ꓕꓲ ꓫꓵꓽ ꓗꓪ ꓡꓯꓼ ꓒꓯꓹ ꓔꓯꓹ ꓓꓴ ꓕꓲ ꓫꓵꓽ ꓗꓪ ꓡꓳꓸ ꓟꓳˍ ꓟ ꓮꓽ ꓘꓶꓸ ꓙꓳˍ꓿ ꓮ ꓡꓲ ꓮ ꓡꓲ ꓟꓸ ꓔ ꓟ ꓖꓶ ꓐꓯ ꓙꓽ ꓡ ꓥ꓿ ꓬꓳ-ꓫꓴ ꓠ ꓠꓬꓲ ꓓꓴ ꓟ ꓠꓯꓼ ꓠꓲ ꓠꓬꓲꓸ ꓟꓲ ꓠꓴ ꓪꓽ ꓡꓴ ꓠꓴ ꓪꓽ ꓠꓲꓹ ꓟ ꓗꓪ ꓮ ꓡꓲ ꓕꓲ ꓫꓵꓽ ꓔꓯ ꓜꓱꓽ ꓙ ꓠꓹ ꓟ ꓠꓲꓹ ꓟ ꓖꓳ ꓟ ꓠꓴ ꓣꓴ ꓗꓷˍ ꓐꓯ ꓢꓲ ꓗꓷˍ ꓐꓯ꓿ ꓬꓲ ꓐꓯˍ ꓟ ꓠꓬ ꓥꓪ ꓠꓴꓽ ꓕꓲ ꓦꓲ ꓢꓴ ꓠꓬ ꓬꓰ-ꓧꓳ-ꓧꓪ ꓪꓴ-ꓢ ꓔꓯ ꓜꓱꓽ ꓙ ꓓꓴ ꓥ ꓐꓯ ꓢꓲ ꓬꓲ ꓕꓱ ꓡꓱ ꓮꓽ ꓙꓵ ꓢꓴ ꓬꓲ-ꓢꓷ-ꓡꓰ ꓡ ꓞꓳ ꓔꓯ ꓐꓯ ꓑꓶ ꓗꓷꓳ ꓫꓵ꓿ ꓠꓬꓲꓸ ꓟꓲ ꓐꓯ ꓘꓶꓽ ꓖꓳ ꓟ ꓠꓬ ꓠꓴˍ ꓐꓰ ꓥꓪ ꓣꓳ ꓕꓲ ꓣꓳ ꓡꓰ ꓕꓲ ꓣꓳ ꓠ ꓠꓹ ꓢꓴ ꓮꓽ ꓙꓵ ꓕꓯ ꓢꓲ ꓗꓪ ꓔꓶꓹ ꓕꓯ ꓡ ꓟ ꓐꓯ ꓘꓶꓽ ꓕꓲ ꓘꓶꓽ ꓥ꓿ ꓠꓴ ꓟꓽ ꓓꓴꓽ ꓙꓽ ꓞꓷꓹ ꓔ ꓐꓯ ꓠꓬ ꓓꓴꓽ ꓙꓽ ꓞꓷꓹ ꓠ ꓔꓳꓸ ꓫꓵꓽ꓿ ꓠꓴ ꓡꓰ ꓠꓴ ꓕꓲ ꓜꓶꓻ ꓟ ꓡꓰ ꓟ ꓔꓯ ꓜꓱꓽ ꓙ ꓐꓯ꓿ ꓪꓴ-ꓢ ꓔꓯ ꓜꓱꓽ ꓙ ꓓꓴ ꓥ ꓢꓶ꓿ ꓥ ꓠꓬ ꓟꓲ ꓠꓯ ꓗꓹ ꓛꓲ ꓓꓴ ꓕꓲ ꓫꓵꓽ ꓫꓵꓽ ꓜꓽ ꓫꓵꓽ ꓓꓳ ꓫꓵꓽ ꓣꓱꓽ ꓫꓵꓽ ꓟꓳꓸ ꓫꓵꓽ ꓗꓪ ꓥꓪ ꓕꓲ ꓕꓶꓸ ꓖꓼ ꓬꓲ ꓢ ꓠꓲ ꓐꓰ ꓓꓴꓽ ꓙ ꓬꓲ꓿ ꓖꓳ ꓡꓱ ꓖꓼ ꓬꓲ ꓢꓴ ꓖꓶ ꓙꓳˍ ꓠꓯ ꓖꓳ ꓡꓱ ꓥ ꓟꓲ ꓟꓽ ꓟꓶ ꓫꓵ ꓕꓽ ꓠꓽ ꓠꓲ ꓠꓲꓹ ꓘꓪ ꓫꓵ ꓓꓴ ꓟꓽ ꓙꓳ ꓐꓷ꓾ ꓣꓳ ꓓꓵꓽ ꓙˍ ꓟ ꓡꓰ ꓐꓰ ꓟꓽ ꓛꓱꓼ ꓡ ꓐꓷ꓾ ꓣꓳ ꓥꓳ ꓡꓳꓸ ꓔ ꓟ ꓡꓰ ꓐꓰ ꓟꓽ ꓪ ꓡ꓿ ꓳ ꓡꓱ ꓗꓹ ꓬꓲ ꓕꓽ ꓠꓽ ꓠꓲ ꓫꓵꓻ ꓚꓴꓸ ꓢꓴ ꓡꓰ ꓫꓵꓻ ꓟꓽ ꓪ ꓕꓽ ꓠꓲꓹ ꓟ ꓫꓸ ꓢꓲ ꓡꓰ ꓫꓵꓻ ꓚꓴꓸ ꓓꓴ ꓟ ꓬꓲ ꓘꓴꓻ ꓟ ꓗꓪ ꓠꓱꓸ ꓟ ꓞꓰꓻ ꓔꓲ ꓟ ꓐꓯ ꓖꓴ ꓟꓽ ꓓ꓿ ꓒꓵꓽ ꓡꓳ ꓚꓴꓸ ꓢꓴ ꓑꓶꓽ ꓬꓲꓹ ꓕꓲ ꓫꓵꓽ ꓚꓴꓸ ꓢꓴ ꓧꓪꓽ ꓗꓳ ꓓꓱ ꓐꓬ ꓡꓰ ꓟ ꓟꓬ ꓙꓳˍ꓿ ꓖꓳ ꓡꓱ ꓠꓬꓲ ꓠꓴ ꓡꓳ ꓕꓱ ꓟ ꓗꓪ ꓮꓽ ꓬꓯꓼ ꓙꓰ ꓔ ꓟ ꓣꓳ ꓚꓰꓼ ꓟ ꓠꓬ ꓮꓸ ꓫꓵ ꓥ꓾ ꓠꓴ ꓮꓸ ꓫꓵ ꓗꓷ ꓔꓬ ꓡ꓿ ꓳ ꓡꓱ ꓐꓰ ꓣꓳ ꓚꓰꓼ ꓟ ꓠꓻ ꓐꓽ ꓕꓲ ꓠꓻ ꓐꓽ ꓠꓬꓲ ꓠꓻ ꓐꓽ ꓢ ꓡꓰ ꓮꓸ ꓫꓵ ꓥ꓿ ꓥꓪ ꓕꓲ ꓜꓶꓻ ꓟ ꓠꓽ ꓟꓴꓽ ꓖꓪ ꓧꓳꓽ ꓢꓴ ꓬꓰ ꓔꓬ ꓟ ꓑꓶꓸ ꓓꓴ ꓥꓪ ꓠꓬ ꓖꓳ ꓡꓯꓼ ꓔꓲ ꓬꓰ ꓐ ꓡ ꓪ ꓟ ꓓꓯꓽ ꓢ ꓥ ꓬꓰ ꓟꓽ ꓘꓴ꓿ ꓥ ꓠꓽ ꓕꓳ ꓶ ꓡꓶꓸ ꓢꓴ ꓥ ꓠꓲ ꓕꓳ ꓶ ꓕꓲ ꓟ ꓡꓰ ꓥ ꓡꓶꓸ ꓔꓬ ꓥꓳ꓿ ꓟꓸ ꓟꓲ ꓚ ꓡꓰ ꓖꓶ ꓕꓽ ꓐꓯ ꓡꓯ꓾ ꓶꓼ ꓓꓳ ꓫꓱꓹ ꓓꓳ ꓖꓰ ꓡꓯ ꓖꓶ ꓕꓽ ꓠ ꓠꓬꓲ ꓡꓯ꓿ ꓥ ꓡꓴ ꓗꓶꓸ ꓥꓪ ꓡꓴ ꓟ ꓠꓽ ꓐꓲ ꓡꓰ ꓪ ꓓꓵꓽ ꓙꓽ ꓢꓴ ꓙꓳˍ꓿ ꓮ ꓕꓯ ꓮ ꓟꓶ ꓟꓸ ꓟꓲ ꓕꓲ ꓟ ꓔꓯ ꓡꓳꓸ ꓠꓬꓲ ꓠꓯ ꓫꓸ꓿ ꓕꓲ ꓪ ꓔꓲ ꓕꓳ ꓶ ꓢ ꓕꓱ ꓗꓪ ꓮꓽ ꓘꓶꓸ ꓗꓹ ꓛꓲ ꓫꓵꓽ ꓟꓸ ꓟꓲ ꓕꓲ ꓟ ꓙꓳˍ꓿ ꓕꓲ ꓪ ꓔꓲ ꓕꓳ ꓶ ꓢ ꓕꓱ ꓗꓪ ꓢꓳ-ꓡꓳ-ꓟꓳ ꓪ ꓔꓲ ꓜꓱꓽ ꓪ ꓕꓯ ꓜꓽ ꓖꓴ ꓡꓯꓸ ꓤ ꓥꓳ ꓜꓽ ꓠꓱ ꓔꓲ ꓖꓶ ꓟꓽ ꓥ꓿ ꓳ ꓡꓱ ꓥ ꓕꓯ ꓬꓲ ꓠꓽ ꓠꓲ ꓪꓴ-ꓢ ꓔꓯ ꓛꓴ ꓔꓲ ꓓꓴ ꓔꓲ ꓪꓽ ꓘꓴ ꓢꓲ ꓠꓲ ꓪꓴ-ꓢ ꓔꓯ ꓮꓽ ꓘꓶꓸ ꓜꓱꓽ ꓙ ꓠꓲꓹ ꓡꓱˍ ꓟ ꓕꓲ ꓣꓳ ꓥ ꓪ꓿ ꓳ ꓡꓱ ꓥ ꓕꓯ ꓪꓴ-ꓢ ꓠꓲ ꓬꓲ ꓔꓯ ꓠ ꓠꓬꓲ ꓓꓴ ꓟ ꓮ ꓬꓲ ꓥ ꓕꓯ ꓖꓶ ꓠ ꓠꓬꓲ ꓡ ꓟ ꓙꓽ ꓡꓰ ꓥ ꓖꓶ ꓟꓽ ꓢꓲ ꓓꓰ ꓐꓯ ꓕꓲ ꓟ ꓓꓰꓽ ꓕꓳ ꓥꓳ ꓫꓵꓽ ꓪꓴ-ꓢ ꓔꓯ ꓐꓰ ꓓꓵꓽ ꓙ ꓡ ꓡꓰ ꓟꓽ ꓢꓷꓸ ꓥ꓿ ꓕꓱ ꓡꓱ ꓐꓯ ꓕꓲ ꓪ ꓔꓲ ꓕꓳ ꓶ ꓢ ꓕꓱ ꓥꓪꓽ ꓝꓲꓸ ꓐꓰ ꓞꓲ ꓡꓲ ꓝꓲꓸ ꓗꓪ ꓛꓲ ꓕꓱ ꓡꓱ ꓐꓯ ꓥꓪ ꓪꓵꓻ ꓩꓴ ꓡ ꓠꓲ ꓥ꓿ ꓕꓲ ꓧꓪꓹ ꓙꓳˍ ꓠꓬ ꓖꓶ ꓐꓲ ꓣꓳ ꓠꓶ ꓗꓪ ꓢ ꓘꓪ ꓕꓯ ꓢꓳ-ꓡꓳ-ꓟꓳ ꓬꓲꓼ ꓟꓬ ꓘꓳˍ ꓟ ꓗꓪ ꓬꓯꓼ ꓘꓳꓽ ꓘꓪ ꓟꓳꓸ ꓖꓶ ꓡ ꓢꓲ ꓠꓴ ꓮꓸ ꓫꓵ ꓠꓱꓹ ꓟꓲ ꓓꓰꓽ ꓡꓯ ꓐꓯˍ ꓡꓳ꓿ ꓢꓲꓽ ꓫꓬ ꓕꓳ ꓶ ꓕꓲ ꓑꓶ ꓡꓱꓸꓼ ꓗꓪ ꓕꓱ ꓡꓱ ꓠ ꓠꓬꓲ ꓫꓵꓽ ꓐꓯ ꓘꓶ ꓠꓬ ꓠꓴ ꓮ ꓟꓬ ꓖ ꓧꓪ ꓟꓶˍ꓿ ꓢꓳ-ꓡꓳ-ꓟꓳ ꓡꓰ ꓬꓯꓼ ꓘꓳꓽ ꓗꓪ ꓔꓯ ꓠꓴ ꓚꓳ ꓑꓸ ꓥꓪ ꓐꓹ ꓐ ꓓ-ꓪꓵ ꓠꓬ ꓠꓴ ꓔꓯ ꓦ ꓡꓱ ꓐꓳ ꓢꓲ ꓙꓵꓻ ꓫꓬꓻ ꓟ ꓐꓰ ꓠꓲꓹ ꓔꓱꓹ ꓠꓲꓹ ꓓꓰꓺ ꓟ ꓠꓯꓸꓼ ꓗꓪ ꓠꓴ ꓔꓯ ꓒꓵꓽ ꓛꓳ ꓗꓷ ꓠꓬꓲ ꓢꓲ ꓒꓽ ꓠꓴ ꓡꓰ ꓬꓲ ꓔꓯ ꓫꓱꓸ ꓤ ꓠꓲꓹ ꓓꓽ ꓟ ꓟꓳꓸ ꓖꓶ ꓢꓲ ꓬꓲ ꓔꓯ ꓝꓸ ꓢꓲ ꓠꓬꓲ ꓪ ꓔꓲ ꓣꓱꓽ ꓠꓹ ꓟ ꓬꓲ ꓤ ꓥꓪ ꓔꓯ ꓠꓴ ꓡꓰ ꓙꓵꓽ ꓪ ꓖꓶ ꓡꓳ꓿ ꓥꓳ꓿ ꓖꓳ ꓡꓱ ꓠꓬꓲ ꓬꓰ ꓧꓪꓽ ꓧꓪꓽ ꓪꓴ-ꓢꓺꓳ꓾ ꓠꓴ ꓡꓰ ꓥꓪ ꓔꓯ ꓥꓪ ꓐꓹ ꓐ ꓓ-ꓪꓵ ꓔꓯ ꓝꓸ ꓢꓲ ꓪ ꓔꓲ ꓣꓱꓽ ꓔꓬ ꓝꓲˍ ꓟꓲ ꓥꓪ ꓠꓽ ꓤ ꓠꓱ ꓥ ꓢꓰꓽ ꓠꓬꓲ ꓪ ꓔꓲ ꓟꓬꓱꓽ ꓕꓱ ꓟ ꓮ ꓡꓲ ꓣꓱꓽ ꓠꓹ ꓟ ꓟꓽ ꓢꓷꓸ꓿ ꓪ ꓔꓲ ꓜꓱꓽ ꓢꓴ ꓢꓲꓽ ꓒ ꓜꓱꓽ ꓢꓴ ꓠꓬ ꓟꓽ ꓢꓷꓸ ꓠꓬ ꓘꓶꓸ ꓐꓯ ꓟꓽ ꓚꓰꓼ ꓪꓴ ꓫꓵꓽ ꓥ꓿ ꓟꓽ ꓢꓷꓸ ꓐꓯ ꓕꓯ ꓢꓴ ꓠꓲ ꓞꓳ ꓟꓽ ꓒꓵꓽ ꓡ ꓬꓰ꓿ ꓪ ꓔꓲ ꓜꓱꓽ ꓠꓬ ꓢꓲ ꓕꓲ ꓫꓵꓽ ꓡꓰ ꓟꓽ ꓢꓷꓸ ꓪꓴ ꓫꓵꓽ ꓐꓯ ꓠꓲ ꓢꓴ ꓟꓳꓸ ꓟꓽ ꓟꓬꓱ ꓡ ꓟ ꓔꓯ ꓙꓽ ꓫꓸ ꓔ ꓪꓴ ꓫꓵꓽ꓿ ꓟꓽ ꓢꓷꓸ ꓖꓶ ꓢꓷꓸ ꓔ ꓪ ꓡꓰ ꓟꓽ ꓗꓴꓸ ꓖꓶ ꓗꓴꓸ ꓛꓳꓽ ꓡꓰ ꓒꓬꓱꓽ ꓟꓳꓸ ꓖꓶ ꓟ ꓙꓳˍ ꓚꓰꓼ ꓥ꓿ ꓳ ꓡꓱ ꓟꓲ ꓢꓳ-ꓡꓳ-ꓟꓳ ꓕꓱ ꓟ ꓠꓬ ꓙ ꓣꓳꓽ ꓠꓲꓹ ꓗꓪ ꓐꓰ ꓪꓴ-ꓢ ꓔꓯ ꓟꓸ ꓖꓶ ꓫꓵꓽ ꓥ ꓠꓽ ꓠꓲ ꓑ ꓫꓬꓼ ꓕꓱ ꓟ ꓔꓯ ꓙꓵꓽ ꓠꓽ ꓙꓵꓽ ꓪ ꓡꓰꓳ ꓫꓵꓽ꓾ ꓟꓶ ꓠꓽ ꓟꓶ ꓡꓰꓳ ꓪ ꓔꓲ ꓙꓵꓽ ꓪ ꓕꓱ ꓟ꓿ ꓳ ꓡꓱ ꓖꓶ ꓙꓵꓽ ꓟꓽ ꓗꓴꓸ꓿ ꓖꓳ ꓡꓱ ꓠꓬꓲ ꓠꓴ ꓑ ꓫꓬꓼ ꓕꓱ ꓟꓬ ꓟ ꓔꓯ ꓠꓴ ꓚꓳ ꓑꓸ ꓥꓪ ꓡꓰ ꓬꓲ ꓜꓶ ꓧꓳꓽ ꓐ ꓡ ꓠꓹ ꓟ ꓙꓲˍ ꓟ ꓐꓰ ꓟꓽ ꓙꓲˍ ꓟ ꓔꓯ ꓦꓰꓽ ꓗꓴˍ ꓟ ꓠꓲꓹ ꓟ ꓖꓶ ꓡꓯ꓿ ꓟꓽ ꓥ ꓠꓬ ꓕꓱ ꓘꓶꓸ ꓟꓲꓽˍ ꓟ ꓠꓴ ꓑ ꓫꓬꓼ ꓜꓴ ꓓꓽ ꓟ ꓔꓯ ꓥꓪ ꓙꓵꓽ ꓟꓽ ꓗꓴꓸ ꓐꓰ ꓐꓯ ꓖꓶˍ ꓡꓳ꓿ ꓠꓱꓸ ꓐꓯꓼ ꓕꓳ ꓶ ꓬꓲ ꓡꓱ ꓕꓲ ꓑꓶ ꓟ ꓗꓪ ꓠꓬ ꓙꓵꓻˍ ꓟ ꓐꓰ ꓟꓽ ꓙꓵꓻˍ ꓟ ꓔꓯ ꓦꓰꓼ ꓗꓴˍ ꓟ ꓐꓯ ꓕꓯ ꓠꓬ ꓙꓽ ꓗꓴꓸ ꓠꓲꓹ ꓖꓶ ꓡꓯ ꓐꓯˍ ꓟ ꓕꓲ ꓘꓶꓽ ꓙꓳˍ꓿ ꓙꓽ ꓗꓴꓸ ꓠꓲꓹ ꓐꓯ ꓕꓯ ꓠꓽ ꓠꓲ ꓢꓷꓸ ꓠꓲꓹ ꓠꓬ ꓢꓳ ꓟꓶ ꓕꓲ ꓫꓵꓽ ꓟ꓾ ꓙꓽ ꓗꓴꓸ ꓠꓲꓹ ꓠꓬ ꓢꓳ ꓢꓲ ꓠꓲ ꓬꓰ ꓗꓴꓸ ꓡ ꓓꓴ ꓟ ꓗꓪ ꓚꓳꓸ ꓠꓲ ꓟꓲꓽ ꓐꓱ ꓗꓴꓸ ꓡꓳ꓿ ꓕꓱ ꓟ ꓑꓶꓸ ꓓꓴ ꓢꓳ-ꓡꓳ-ꓟꓳ ꓐꓯ ꓠꓲꓹ ꓫꓵˍ ꓟ ꓠꓬ ꓕꓱ ꓟ ꓬꓲ ꓕꓽ ꓮ ꓡꓲ ꓔ꓾ ꓖꓳ ꓟ ꓮ ꓡꓲ ꓕꓽ ꓮ ꓡꓲ ꓔ꓾ ꓦꓰꓽ ꓗꓴˍ ꓟ ꓒꓯꓽ ꓗꓴˍ ꓟ ꓪꓴꓸ ꓫꓵꓽ ꓠꓲꓹ ꓟ ꓟ ꓥꓪ ꓔꓯ ꓖꓴꓽ ꓡꓯ ꓐꓯ ꓠꓲ ꓪꓴ-ꓢ ꓔꓯ ꓐꓯ ꓖꓶ ꓗꓷ ꓐꓷ꓿ ꓢꓳ-ꓡꓳ-ꓟꓳ ꓓꓰꓽ ꓘꓶꓽ ꓔꓯ ꓬꓲ ꓧꓪꓽ ꓧꓪꓽ ꓮꓽ ꓘꓶꓸ ꓠꓲꓹ ꓒꓴˍ ꓡꓳ꓿ ꓢꓳ-ꓡꓳ-ꓟꓳ ꓓꓰꓽˍ ꓓꓴ ꓟ ꓠꓽ ꓠꓲ ꓮ ꓡꓲ ꓟ ꓔꓯ ꓡꓰ ꓟꓽ ꓠ ꓠꓬꓲ꓾ ꓟꓳ-ꓫꓲ ꓐꓴ ꓔꓯ ꓡꓰ ꓟꓽ ꓠ ꓠꓬꓲ꓾ ꓬꓳ-ꓫꓴ ꓐꓴ ꓔꓯ ꓡꓰ ꓟꓽ ꓠ ꓠꓬꓲ꓾ ꓓ-ꓪꓵ ꓔꓯ ꓡꓰ ꓟꓽ ꓠ ꓠꓬꓲ꓿ ꓢꓳ-ꓡꓳ-ꓟꓳ ꓕꓲ ꓣꓳ ꓟ ꓔꓯ ꓪꓴ-ꓢ ꓘꓶꓸ ꓠꓲꓹ ꓠꓵˍ ꓥ꓿ ꓮ ꓕꓯ ꓬꓲ ꓪꓴꓸ ꓕꓯ ꓠꓬ ꓬꓲ ꓪꓴ-ꓢ ꓔꓯ ꓮꓽ ꓘꓶꓸ ꓧꓪ ꓗꓸ ꓠꓲꓹ ꓟꓶꓽ ꓡꓳꓹ ꓬꓰˍ ꓟ ꓗꓪ ꓠꓬ ꓪꓴ-ꓢ ꓠꓲꓹ ꓡꓶꓽ ꓮꓽ ꓘꓶꓸ ꓟꓽ ꓛꓳ ꓟ ꓣꓳ ꓢꓷ ꓔ꓿ ꓖꓳ ꓡꓱ ꓟꓲ ꓕꓱ ꓡꓱ ꓐꓯˍ ꓪꓴ-ꓢ ꓠꓲ ꓢꓳ-ꓡꓳ-ꓟꓳ ꓓꓰꓽ ꓘꓶꓽ ꓔꓯ ꓬꓰ ꓧꓪꓽ ꓧꓪꓽ ꓮꓽ ꓘꓶꓸ ꓠꓲꓹ ꓒꓴˍ ꓡꓳ꓿ ꓖꓳ ꓡꓱ ꓠꓬꓲ ꓪꓴ-ꓢ ꓡꓰ ꓬꓲ ꓔꓯ ꓠꓴ ꓠꓬ ꓠꓴ ꓤꓶꓻ ꓫꓵꓻ ꓡ ꓠꓹ ꓟ ꓠꓹ ꓐ ꓕꓲ ꓡ ꓞꓳ ꓠꓬ ꓤꓶꓻ ꓫꓵꓻ ꓠꓲꓹ ꓫꓵˍ ꓫꓵ ꓕꓽ ꓫꓵꓻ ꓡ ꓝꓲ ꓥꓪꓽ ꓦ ꓘꓳꓼ ꓗꓷ ꓢꓯꓸ ꓔꓬ ꓐ ꓡ ꓝꓲ ꓐꓯ ꓠꓲ ꓤꓶꓻ ꓕꓱ ꓟ ꓔꓯ ꓮ ꓕꓯꓽ ꓗꓷ ꓡꓯꓸ ꓔꓬ ꓝꓲ ꓐꓯ ꓢꓲ ꓠꓲ ꓢꓯꓼ ꓟꓬ ꓬꓲꓻ ꓙꓬ ꓔꓯ ꓧꓪ ꓢꓴ ꓟꓲ ꓠꓯ ꓗꓪ ꓫꓵ ꓐꓯ ꓖꓴ ꓟꓽ ꓓ꓿ ꓮ ꓟꓶ ꓠꓽ ꓠꓲ ꓤ ꓠꓱ ꓢꓲꓽ ꓛꓵꓼ ꓢꓲ ꓠꓲ ꓗꓳ ꓓꓱꓽ ꓗꓪ ꓗꓸ ꓗꓷ ꓢꓴ ꓕꓲ ꓪꓽ ꓙꓳ ꓡ ꓢꓲ ꓪꓴꓸ ꓟ ꓗꓪ ꓚꓳ ꓥ ꓤꓶꓻ ꓟ ꓐꓲ ꓡ ꓥ ꓡꓯꓸ ꓡ ꓥ ꓟꓽ ꓫꓵ ꓡ ꓥ ꓐꓯ ꓤꓶꓻ ꓫꓵꓻ ꓟ ꓔꓯ ꓠꓴ ꓟꓽ ꓓꓰꓽ꓿ ꓕꓲ ꓪꓴ-ꓢ ꓠꓲ ꓬꓲ ꓪꓴꓸ ꓕꓲ ꓟ ꓟ ꓟꓶ ꓞꓳ ꓤ ꓮꓽ ꓘꓶꓸ ꓧꓪ ꓓꓴ ꓟ ꓠꓽ ꓠꓲ ꓮ ꓓꓯꓹ ꓪꓽ ꓦꓬꓼ ꓠꓬꓲ ꓗꓪ 1000 ꓘꓳꓼ ꓛꓲ ꓮꓽ ꓡ ꓢꓯꓸ ꓔꓬ ꓥ꓿ ꓗꓸ ꓠꓯꓸ ꓗꓸ ꓠꓯꓸ ꓠꓴ ꓪꓽ ꓦꓬꓼ ꓠꓬꓲ ꓗꓪ ꓠꓽ 600 ꓘꓳꓼ ꓛꓲ꓾ ꓮ-ꓐ-ꓡ-ꓦ ꓦꓬꓼ ꓠꓬꓲ ꓗꓪ 175 ꓘꓳꓼ꓿ ꓪꓴꓸ ꓗꓪ ꓙꓳ ꓑꓳꓸ ꓙꓳ ꓑꓳꓸ ꓙꓳ ꓑꓳꓸ ꓠꓽ ꓡ ꓟꓳ-ꓫꓲ ꓦꓬꓼ ꓠꓬꓲ ꓗꓪ 120꓾ 100 ꓘꓳꓼ꓾ 130 ꓘꓳꓼ ꓕꓲ ꓕꓲ ꓙꓶꓻ ꓟ ꓗꓪ ꓮ ꓟꓶ ꓟ ꓦꓬꓼ ꓠꓬꓲ ꓠꓽ ꓠꓲ 70꓾ 80꓾ 100 ꓛꓲ ꓕꓲ ꓡꓰ ꓔꓬ ꓐ ꓡ ꓢꓴ ꓙꓳˍ꓿ ꓠꓴ ꓤꓶꓻ ꓫꓵꓻ ꓠꓹ ꓟ ꓐꓰ ꓐꓳ ꓡ ꓐꓳ ꓶ ꓟꓬꓽ ꓡ ꓠꓹ ꓟ ꓐꓰ ꓛꓴꓽ ꓙꓳ ꓢꓴ ꓔꓯ ꓧꓪꓸ ꓡꓰ ꓠꓹ ꓟ ꓟꓽ ꓓꓰꓽ ꓓꓰ꓿ ꓔꓱꓹˍ ꓟ ꓡꓰ ꓗꓴꓷꓼ ꓔꓯ ꓙꓵꓽ ꓐ ꓡ ꓠꓹ ꓟ ꓙꓽ ꓗꓴꓸ ꓠꓲꓹ ꓓꓰꓽˍ ꓠꓬꓲ꓿ ꓥꓪ ꓡꓰ ꓙꓽ ꓗꓴꓸ ꓠꓲꓹ ꓕꓱ ꓟ ꓠꓴ ꓔꓯ ꓖꓶˍ ꓥꓳ꓿ ꓠꓴ ꓡꓰ ꓐꓰ ꓙꓽ ꓗꓴꓸ ꓠꓲ ꓙꓳˍ ꓟ ꓠꓬ ꓪ ꓔꓲ ꓠꓬ ꓧꓶꓸ ꓕꓯ ꓟꓲ ꓟꓽ ꓙꓳ ꓠꓬꓲ꓿ ꓠꓴ ꓠꓬ ꓙꓲꓽ ꓟ ꓬꓳꓸ ꓓꓵ ꓡꓳꓹ ꓬꓰˍ ꓟ ꓥꓳ꓿ ꓠꓴ ꓗꓸ ꓓꓯ ꓢꓲˍ ꓟꓲ ꓟꓽ ꓓꓳ ꓡ꓿ ꓖꓳ ꓡꓱ ꓢꓲ ꓠꓴ ꓟꓽ ꓓꓰꓽˍ ꓟꓲ ꓠꓴ ꓟꓽ ꓓꓰꓽ ꓟ ꓖꓶ ꓠꓴ ꓔꓯ ꓖꓴ ꓓꓴ ꓥ ꓐꓯ ꓫꓵ ꓕꓯ ꓬꓲ ꓔꓯ ꓐꓯˍ ꓟ ꓠꓴ ꓟꓽ ꓓꓰꓽˍ ꓟ ꓒꓴ ꓤ ꓫꓵꓸ ꓤ ꓐꓰ ꓟꓲ ꓓꓳꓽˍ ꓟꓲ ꓠꓴ ꓔꓯ ꓖꓶˍ ꓢꓰꓽ ꓥꓳ꓿ ꓠꓴ ꓕꓲ ꓜꓶꓻ ꓗꓪ ꓥꓪ ꓔꓯ ꓔꓯ ꓟꓵˍ ꓟ ꓪ ꓔꓲ ꓟꓽ ꓙꓳ ꓗꓷ ꓡꓰˍ ꓥꓳ꓿ ꓠꓴ ꓕꓲ ꓜꓶꓻ ꓗꓪ ꓠꓴ ꓔꓯ ꓔꓯ ꓟꓵˍ ꓟ ꓪ ꓔꓲ ꓟꓽ ꓙꓳ ꓗꓷ ꓡꓰˍ ꓥꓳ꓿ ꓠꓴ ꓠꓬ ꓠꓴ ꓐꓹ ꓐ ꓓ-ꓪꓵ ꓡꓰ ꓐꓰ ꓥꓪ ꓚꓱꓹ ꓗꓪ ꓛꓳ ꓫꓱꓽ ꓢꓲ ꓥꓪ ꓙꓵꓽ ꓚꓱꓹˍ ꓐꓰ ꓕꓵꓼ ꓪ ꓔꓯ ꓒꓵꓽ ꓛꓳˍ ꓠꓬ ꓪꓴ-ꓢ ꓠꓲꓹ ꓡꓶꓽ ꓬꓰˍ ꓠꓬ ꓥꓪ ꓡꓰ ꓠꓴ ꓔꓯ ꓤꓶꓻ ꓫꓵꓻ ꓡ ꓝꓲˍ ꓥꓳ꓿ ꓮꓽ ꓢꓳ ꓬꓲ ꓪꓴꓸ ꓕꓲ ꓘꓶꓽ ꓟ ꓠꓬ ꓕꓯ ꓑ ꓬꓲ ꓟꓶꓽ ꓢꓲ ꓐꓯˍ ꓡꓳ꓿ ꓠꓴ ꓠꓬ ꓤꓶꓻ ꓫꓸ ꓟ ꓟꓽ ꓓꓰꓽ꓿ ꓳ ꓡꓱ ꓠꓲ ꓠꓴ ꓟꓽ ꓓꓰꓽˍ ꓓꓴ ꓟ ꓖꓶ ꓠꓲ ꓤꓶꓻ ꓫꓸ ꓟ ꓠꓴ ꓟꓽ ꓓꓰꓽ꓾ ꓒꓴ ꓫꓵꓻ ꓖꓶ ꓠꓲ ꓠꓴ ꓟꓽ ꓓꓰꓽ꓾ ꓛꓴꓽ ꓙꓳ ꓢꓴ ꓔꓯ ꓧꓪꓸ ꓡꓰˍ ꓟ ꓖꓶ ꓠꓴ ꓟꓽ ꓓꓰꓽ꓾ ꓟꓲ ꓓꓳꓽ ꓪꓴꓽ ꓡ ꓝꓲ ꓖꓶ ꓠꓴ ꓟꓽ ꓓꓰꓽ꓿ ꓳ ꓡꓱ ꓖꓶ ꓟꓽ ꓓꓰꓽ ꓓꓴ ꓟ ꓖꓶ ꓮꓽ ꓙꓵ ꓖꓴ ꓓꓴ ꓥ꓿ ꓕꓲ ꓫꓵꓽ ꓟ ꓓꓰꓽ ꓜꓳꓽ ꓡꓰ ꓕꓽ ꓖꓳ ꓟ ꓖꓶ ꓪ ꓡ ꓐꓷ ꓐꓱ ꓫꓵꓽ ꓪꓴ-ꓢ ꓚꓴꓽ ꓬꓲ ꓗꓪ ꓕꓱ ꓟ ꓑꓶꓸ ꓓꓴ ꓠꓴ ꓕꓲ ꓤꓶꓻ ꓗꓪ ꓠꓴ ꓬꓲ ꓪꓴꓻ ꓗꓪ ꓮꓸ ꓫꓵ ꓧꓪ ꓗꓷ ꓔꓬ ꓡ꓾ ꓮꓸ ꓫꓵ ꓖꓴ ꓗꓷ ꓔꓬ ꓡ꓾ ꓪꓴ-ꓢ ꓔꓯ ꓮꓸ ꓫꓵ ꓓꓰꓽ ꓢꓲ ꓠꓲ ꓖꓳ ꓟ ꓪꓴ-ꓢ ꓔꓯ ꓜꓱꓽ ꓙ ꓐ ꓡ ꓠꓹ ꓟ ꓗꓪ ꓠꓴ ꓔꓶ ꓙꓱꓼ ꓙꓳˍ ꓥ ꓢꓶ ꓐꓰ ꓥꓪ ꓕꓯ ꓡꓰ ꓪꓴꓸ ꓠꓲꓹ ꓫꓵˍ꓾ ꓠ ꓠꓬꓲ ꓠꓲꓹ ꓫꓵˍ꓿ ꓝꓮꓲ ꓙꓲˍ ꓟ ꓦ ꓡꓱ ꓐꓳ ꓓꓻˍ ꓟ ꓪꓴ-ꓢ ꓠꓲꓹ ꓒꓴˍ ꓟ ꓖꓳ ꓡꓱ ꓫꓵꓽ ꓔꓯ ꓢꓲ ꓪ ꓠꓹ ꓟ ꓣꓳ ꓢꓯꓼ ꓕꓵꓼ ꓠꓯꓹ ꓐꓷ ꓐꓯˍ ꓟ ꓢꓳ-ꓡꓳ-ꓟꓳ ꓧꓪꓸ ꓛꓲ ꓡ ꓠꓬ ꓬꓲ ꓠꓽ ꓬꓲꓼ ꓟꓬ ꓘꓳ ꓗꓷꓳ ꓐꓰ ꓢꓷꓸ ꓡꓰˍ ꓡꓳ꓿ ꓬꓲ ꓠꓬ ꓙꓱ-ꓣꓴ-ꓢ-ꓡꓱ ꓗꓪ ꓬꓲꓼ ꓙꓰ ꓢꓲ ꓪꓴ-ꓢ ꓘꓶꓽ ꓫꓵꓽ ꓝꓲꓸ ꓖꓶ ꓟꓲꓽ ꓙꓬ ꓗꓪ ꓦꓰꓼ ꓔ ꓢꓲ ꓠꓬꓲ ꓛꓴ ꓔꓲ ꓓꓴ ꓐꓰ ꓧꓳꓹ ꓡꓰˍ ꓟ ꓔꓲ ꓓꓴ ꓔꓲ ꓖꓶ ꓠꓬꓲ ꓪ ꓔꓲ ꓙ ꓗꓪ ꓔꓬ ꓢꓴ ꓐꓴ ꓔꓯ ꓑꓮꓲ ꓕꓲ ꓑꓮꓲ ꓬꓰ ꓖꓶˍ ꓡꓳ꓿ ꓗꓸ ꓠꓯ ꓢꓳ-ꓡꓳ-ꓟꓳ ꓟꓸ ꓟꓲ ꓢꓪꓸ ꓕꓯ ꓠꓬ ꓤ ꓟꓶ ꓤ ꓠꓬꓲ ꓣꓳ ꓡ ꓢꓲ ꓠꓲ ꓠꓴ ꓤ ꓠꓱ ꓥ ꓬꓰ ꓟꓽ ꓢꓷꓸ꓾ ꓥ ꓤ ꓠꓱ ꓥ ꓬꓰ ꓟꓽ ꓢꓷꓸ ꓐꓯ ꓕꓽ ꓬꓲ ꓓꓵꓽ ꓙ ꓚꓴꓽ ꓬꓲ ꓗꓪ ꓚꓳꓸ ꓠꓲ ꓠꓬꓲ ꓐꓶꓽ ꓘꓶꓽ ꓩꓴ ꓐꓯ ꓩꓴ ꓕꓱ꓿ ꓬꓲ ꓟꓽ ꓚꓵ ꓚꓵ ꓟ ꓠꓲ ꓠꓽ ꓠꓲ ꓕꓽ ꓘꓶꓽ ꓐꓯ ꓬꓲ ꓔꓯ ꓖꓴ ꓩ ꓐꓯ ꓕꓱ꓿ ꓬꓲ ꓟꓽ ꓚꓵ ꓚꓵ ꓟ ꓕꓱ ꓟ ꓥ ꓐꓷ꓿ ꓖꓳ ꓣꓱ ꓟ ꓠꓽ ꓠꓲ ꓥ ꓡꓰ ꓥ ꓤ ꓠꓱ ꓟꓽ ꓥ ꓪ ꓫꓵ ꓠꓲ ꓥ ꓟꓽ ꓪ ꓠꓬ ꓠꓴ ꓕꓽ ꓪ ꓚꓳ ꓐꓯ ꓘꓶꓽ ꓩ ꓐꓯ ꓕꓱ꓿ ꓕꓱ ꓟ ꓠꓽ ꓬꓲ ꓟ ꓚꓵ ꓚꓵ ꓟꓽ ꓐꓯ꓿ ꓢꓳ-ꓡꓳ-ꓟꓳ ꓠ ꓠꓬꓲ ꓘꓶꓽ ꓕꓱ ꓟ ꓗꓪ ꓚꓳꓸ ꓠꓲ ꓞꓳ ꓤ ꓠꓲꓹ ꓟ ꓔꓯ ꓟꓲ ꓓꓳ ꓡ ꓠꓹ ꓟ ꓢꓷꓸ ꓠꓲꓹ ꓕꓱ ꓡꓱ ꓙꓳˍ ꓓꓴ ꓟ ꓮꓽ ꓙꓵ ꓢꓴ ꓚꓬꓹ ꓪ ꓡꓰ ꓫꓵ꓿ ꓖꓳ ꓟ ꓗꓸ ꓠꓯꓸ ꓕꓲ ꓫꓵꓽ ꓠꓽ ꓕꓲ ꓫꓵꓽ ꓬꓲ ꓠꓲꓹ ꓬꓲ ꓠꓲꓹ ꓬꓰ ꓓꓴ ꓟ ꓟꓲ ꓓꓳꓽ ꓮꓽ ꓘꓶꓸ ꓙꓳˍ ꓥ ꓐꓯ ꓥ꓿ ꓪꓴ-ꓢ ꓠꓲ ꓐꓯ ꓠꓬ ꓠꓴ ꓔꓯ ꓔꓯ ꓟꓵˍ ꓟ ꓠꓱꓸ ꓐꓯꓼ ꓪ ꓔꓲ ꓟꓽ ꓙꓳ ꓡ꓿ ꓠꓴ ꓢꓷꓸ ꓠꓲꓹ ꓔꓯ ꓖꓼ ꓟꓶ ꓢꓴ ꓟꓽ ꓙꓳ꓿ ꓧꓶꓸ ꓕꓯ ꓟꓲ ꓟꓽ ꓙꓳ꓾ ꓗꓸ ꓠꓯꓸ ꓟꓲ ꓟꓽ ꓓꓳ ꓡ꓿ ꓠꓴ ꓠꓬ ꓬꓲ ꓪꓴꓸ ꓘꓰꓸ ꓟ ꓗꓷ ꓡꓰ ꓥꓳ ꓐꓯ꓿ ꓪꓴꓸ ꓡꓰ ꓟꓬ ꓡ ꓠꓬꓲꓽ ꓞꓲ ꓘꓳꓼ ꓛꓲ ꓜꓱꓽ ꓗꓷ ꓕꓯ ꓬꓲ ꓦꓲ ꓢꓲ ꓟ ꓟꓬꓸ ꓧꓪ ꓗꓷ ꓟ ꓑꓶꓸ ꓓꓴ ꓠꓲ ꓪꓴ-ꓢ ꓠꓲꓹ ꓡꓶꓽ ꓟꓽ ꓥ ꓟ ꓗꓪ ꓫꓱꓽ ꓢꓷꓸ ꓠꓲꓹ ꓖꓳ ꓠꓬꓲ ꓙꓳ ꓥ ꓟꓲ꓾ ꓙꓽ ꓗꓴꓸ ꓠꓲꓹ ꓖꓳ ꓡꓱ ꓙꓳ ꓥ ꓟꓲ꓾ ꓪꓴ-ꓢ ꓚꓱꓹ ꓔꓯ ꓕꓶꓻ ꓕꓶꓻ ꓕꓱ ꓡꓱ ꓟꓽ ꓣꓴ ꓔ ꓥꓳ ꓐꓯ ꓠꓯ ꓠꓲ ꓮꓸ ꓠꓬꓲ ꓓꓻ ꓒ ꓕꓲ ꓟ ꓖꓶ ꓕꓱ ꓡꓱ ꓧꓶꓸ ꓙꓰ ꓐ ꓡ ꓟ ꓡꓳꓸ ꓓꓳ ꓡ꓿ ꓗꓸ ꓠꓯꓸ ꓠꓬ ꓪꓴ-ꓢ ꓠꓬ ꓢꓳ-ꓡꓳ-ꓟꓳ ꓔꓯ ꓟꓽ ꓠꓲꓹ ꓒꓴ꓿ ꓪꓴꓸ ꓔꓴˍ ꓟ ꓕꓲ ꓫꓵꓽ꓾ ꓬꓲ ꓡꓳꓹ ꓬꓰˍ ꓟ ꓕꓲ ꓫꓵꓽ꓾ ꓠꓲꓹ ꓟ ꓫꓸ ꓓꓴ ꓕꓲ ꓟ ꓥ꓿ ꓖꓳ ꓡꓱ ꓟꓲ ꓖꓳ ꓟ ꓔꓯ ꓕꓲ ꓑꓮꓲ ꓐꓶ ꓟꓽ ꓐꓯ ꓢꓲ꓿ ꓖꓳ ꓟ ꓔꓯ ꓝꓸ ꓢꓲ ꓠꓬꓲ ꓟꓸ ꓟꓲ ꓝꓲꓸ ꓗꓪ ꓢꓲ ꓒꓽ ꓬꓰ-ꓢꓴ ꓬꓲ ꓛꓳꓽ ꓒꓯꓹ ꓝꓲ ꓓꓴ ꓬꓳ-ꓦ ꓠꓲ 1 ꓬꓳ-ꓦ ꯊꓳ ꓶ 5 ꓕꓱ 12 ꓝꓲꓸ ꓗꓪ ꓕꓱ ꓡꓰ ꓐꓯˍ꓿ ꓮꓽ ꓘꓶꓸ ꓒꓵꓽˍ ꓟ ꓫꓵꓽ ꓥ ꓣꓳ ꓕꓲ ꓜꓶꓻ ꓗꓪ ꓟꓽ ꓙꓳ ꓟꓽ ꓓ ꓟ ꓫꓵꓽ ꓥ ꓐꓯ ꓕꓯ ꓠꓬ ꓕꓱ ꓡꓰ ꓐꓯˍ꓿ 5 ꓕꓱ 12 ꓝꓲꓸ ꓗꓪ ꓪꓴ-ꓢ ꓬꓲ ꓮ ꓐꓲ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓬꓲ ꓮ ꓐꓲ ꓟꓽ ꓙꓳ ꓢꓴ ꓠꓽ ꓢꓯꓼ ꓟꓬ ꓟꓽ ꓙꓳ꓿ ꓳ ꓡꓱ ꓐꓯ ꓠꓴ ꓬꓲꓻ ꓪꓴ ꓟ ꓗꓪ ꓪꓴ-ꓢ ꓮ ꓐꓲ ꓕꓱ ꓟ ꓘꓴ ꓗꓷ ꓠ ꓔ ꓐꓷ꓿ ꓟꓽ ꓥ ꓠꓬ ꓠꓴ ꓢꓯꓼ ꓟꓬ ꓟꓽ ꓙꓳ꓿ ꓜꓶꓻ ꓫꓵˍ ꓟ ꓖꓶ ꓕꓲ ꓞꓲꓼ ꓕꓲ ꓑ ꓟ ꓖꓶ ꓪ ꓟꓽ ꓓ꓿ ꓕꓱ ꓟ ꓔꓯ ꓣꓳ ꓓꓵꓽ ꓙ ꓠꓬ ꓔꓯ ꓣꓳ ꓚꓰ ꓔꓶ ꓡꓰˍ ꓟ ꓠꓬ ꓪꓴ-ꓢ ꓐꓰ ꓙꓻ ꓡꓯꓽ ꓘꓳ ꓚꓱꓹ ꓢꓯꓼ ꓟꓬ ꓟꓶ ꓚꓱꓹ ꓕꓱ ꓟ ꓠꓻ ꓐ ꓕꓲ ꓥ ꓐꓷ꓿ ꓝꓮꓲ ꓢꓲ ꓒꓽ ꓬꓰ-ꓢꓴ ꓙꓽ ꓜꓲꓼˍ ꓓꓴ ꓟ ꓠꓽ ꓠꓲ ꓟꓲ ꓠꓯ ꓗꓪ ꓔꓬ ꓕꓯ ꓣꓱꓽ ꓣꓱꓽ ꓬꓰˍ ꓟ ꓟꓬ ꓫꓵꓽ ꓙꓳˍ꓿ ꓟ-ꓕꓲ ꓕꓳ ꓶ 6 ꓕꓱ 31 ꓝꓲꓸ ꓗꓪ 33 ꓝꓲꓸ ꓗꓪ ꓛꓲ ꓕꓲ ꓡꓰ ꓐꓯ 6 ꓕꓱ ꓟ ꓬꓲ ꓟꓶꓽ ꓗꓪ ꓥ꓿ ꓟꓲ ꓠꓯ ꓗꓪ ꓔꓬ ꓢꓴ ꓐꓴ ꓠꓬ ꓮꓽ ꓘꓶꓸ ꓠ ꓠꓬꓲ ꓛꓲˍ ꓟ ꓪꓴ-ꓢ ꓟꓲꓽ ꓕꓲ ꓟ ꓬꓰ ꓓꓴ ꓬꓰ ꓕꓯ ꓠꓴ ꓥꓪ ꓔꓯ ꓦ ꓐ ꓪꓽ ꓒꓵꓽˍ ꓟꓬ ꓖꓶˍ ꓐꓯ꓾ ꓥꓪ ꓔꓯ ꓟꓲꓽ ꓪꓴꓸ ꓟ ꓬꓰ ꓝꓲˍ ꓐꓯ꓾ ꓥꓪ ꓔꓯ ꓮꓸ ꓫꓵ ꓖꓶˍ ꓐꓯ꓿ ꓖꓳ ꓟ ꓬꓰ ꓡꓰ ꓟꓽ ꓬꓰ ꓢꓲ ꓕꓽ ꓡꓰ ꓬꓲ ꓮꓸ ꓫꓵ ꓪ ꓠꓹ ꓟ ꓐꓱ ꓧꓶꓸ ꓔꓯ ꓓꓰꓽ ꓣꓳ ꓫꓵ꓿ ꓕꓱ ꓟ ꓡ ꓞꓳ ꓬꓲ ꓫꓱ ꓥꓳ꓿ ꓟꓽ ꓙꓲ ꓖꓶ ꓟꓽ ꓐꓯ ꓥ꓿ ꓢꓷꓸ ꓠꓬ ꓢꓷꓸ ꓠ ꓔ ꓥꓳ꓿ ꓦ ꓠꓬꓲ ꓘꓴ ꓜꓲ ꓞꓳ ꓕꓲ ꓟ ꓗꓪ ꓖꓰ ꓢꓲ ꓠꓲ ꓟꓸ ꓒ ꓟ ꓔꓶ ꓣꓳ꓿ ꓬꓲ ꓪꓽ ꓕꓲ ꓦꓲ ꓢꓴ ꓠꓬ ꓡꓲ ꓑꓸ ꓡ ꓥꓪꓽ ꓑꓸ ꓡ ꓐꓯ ꓡꓯ꓿ ꓕꓲ ꓣꓳ ꓟ ꓠꓬ ꓕꓲ ꓘꓳꓼ ꓗꓪ ꓠꓬ ꓜꓻ ꓟ ꓢꓶꓽ ꓪꓽ ꓜꓱꓽ ꓜꓻ ꓐꓯ 30 ꓐꓳ 40 ꓐꓳ ꓕꓱ ꓟ ꓕꓽ ꓢꓲ ꓟꓽ ꓥ ꓠꓬ ꓜꓻ ꓟ ꓡꓳ꓿ ꓟꓲꓽ ꓟꓲꓽ ꓠꓲꓸ ꓠꓬꓲ ꓠꓬꓲ ꓪꓰ ꓤ ꓗꓷ ꓙꓳ ꓫꓬ ꓠꓲ ꓢ ꓣꓳ ꓡꓲ ꓣꓳ ꓛꓲ ꓟ ꓠꓬ 200 ꓐꓳ ꓛꓲ ꓠꓽ ꓙꓳ ꓠ ꓔ ꓜꓻ ꓟ ꓢꓶꓽ ꓖꓶ꓿ ꓪ ꓟ ꓜꓻ ꓡꓰ ꓧꓪ ꓞꓷꓹ ꓞ ꓐꓳ ꓡ ꓜꓲꓼ ꓕꓲ ꓫꓵꓽ ꓫꓵꓽ ꓡꓰ ꓢꓲ ꓚꓴ ꓥ ꓙꓳ ꓠꓯ ꓞꓲꓼ ꓫꓬꓹ ꓒꓵꓽ ꓬꓲ ꓐꓵ ꓘꓳ ꓓꓴ ꓡ ꓚ ꓤ ꓪ ꓕꓱ ꓡꓰ ꓒꓴ ꓫꓵꓻ ꓖꓶ ꓕꓲ ꓜꓱꓽ ꓠ ꓔ꓿ ꓟꓸ ꓒ ꓠꓴ ꓔꓯ ꓥꓪ ꓠꓴꓽ ꓠꓬ ꓜꓻ ꓟ ꓢꓶꓽ 100 ꓐꓳ ꓖꓴ ꓓꓴ ꓥ ꓐꓯ ꓕꓯ ꓠꓯ ꓠꓲ ꓜꓻ ꓟ ꓡꓳꓼ ꓓꓴ ꓟ ꓢꓷꓸ ꓡꓳ ꓫꓵꓽ꓿ ꓠ ꓠꓬꓲ ꓠ ꓔꓳꓸ ꓫꓵꓽ ꓖꓶ ꓙꓳ꓿ ꓖꓳ ꓡꓱ ꓥ ꓟꓲ ꓮꓽ ꓘꓶꓸ ꓣꓳ ꓥ ꓟꓲ ꓙ ꓣꓳ ꓠꓲꓹ ꓗꓪ ꓐꓰ ꓐꓯ ꓢꓲ ꓠꓲ ꓥꓳ꓿ ꓪꓴ-ꓢ ꓠꓴ ꓠ ꓠꓬꓲ ꓟ ꓠꓴ ꓮꓸ ꓫꓵ ꓠꓴ ꓐꓯ ꓕꓯ ꓥ ꓜꓻ 300 ꓐꓳ ꓠꓴ ꓥ ꓕꓲ ꓘꓳꓼ ꓜꓽ ꓓꓴ ꓐꓯ ꓕꓯ ꓪꓴ-ꓢ ꓠꓲ ꓖꓶ ꓖꓴ ꓡ ꓥꓳ꓿ ꓖꓳ ꓡꓱ ꓥ ꓟꓲ ꓟꓲ ꓠꓯ ꓞꓳ ꓤ ꓕꓲ ꓒꓳꓹ ꓗꓪ ꓠꓬ ꓠꓸ ꓑꓳ ꓗꓪ ꓗꓸ ꓠꓹ ꓠꓬꓲ ꓟ ꓙꓳ ꓫꓵꓽ꓿ ꓪꓴꓸ ꓡꓰ ꓠꓲ ꓓꓰꓽ ꓠ ꓔ ꓟ ꓖꓶ ꓙꓳ꓾ ꓬꓰ ꓟꓶ ꓢꓲ ꓓꓰꓽ ꓠ ꓔꓳꓸ ꓫꓵꓽ ꓖꓶ ꓙꓳ꓾ ꓖꓪ ꓙꓱ ꓠ ꓔꓳꓸ ꓫꓵꓽ ꓖꓶ ꓔꓳꓹ ꓜꓳꓽ ꓡ꓿ ꓖꓳ ꓡꓱ ꓟꓲ ꓢꓲ ꓒꓽ ꓬꓰ-ꓢꓴ ꓠꓲ ꓣꓳ ꓔꓯ ꓙ ꓟꓳ ꓘꓶꓽ ꓖꓶ ꓔ ꓟ ꓕꓲ ꓡꓰ ꓐꓯ 31 ꓝꓲꓸ ꓗꓪ꓾ ꓟ-ꓕꓲ ꓕꓳ 6 ꓕꓱ 31 ꓝꓲꓸ꓾ 33 ꓝꓲꓸ ꓗꓪ ꓛꓲ꓿ ꓖꓳ ꓡꓱ ꓠꓬꓲ ꓮꓸ ꓫꓵ ꓜꓽ ꓠꓯꓹ ꓡ꓾ ꓮꓸ ꓫꓵ ꓓꓳ ꓠꓯꓹ ꓡ꓾ ꓮꓸ ꓫꓵ ꓖꓪꓽ ꓠꓯꓹ ꓡ ꓐꓯ ꓢꓲ ꓕꓽ ꓙꓽ ꓫꓸ꓿ ꓜꓽˍ ꓟ ꓖꓪꓽˍ ꓟ ꓓꓳꓻˍ ꓟ ꓔꓬ ꓖꓴ ꓕꓱ ꓡꓱ ꓣꓱꓽ ꓬꓰ ꓫꓵꓽ ꓥꓳ ꓞꓳ ꓤ ꓠꓯ ꓠꓲ ꓮꓽ ꓘꓶꓸ ꓣꓳ ꓚꓰ ꓔꓶ ꓡꓰˍ ꓟ ꓕꓲ ꓩꓴ ꓟ ꓥꓳ꓿ ꓜꓽ ꓓꓴ ꓓꓳ ꓓꓴ ꓐꓯ ꓥꓳ ꓡꓯ ꓣꓳ ꓡꓲ ꓢꓴ ꓠꓬ ꓜꓽ ꓓꓴ ꓓꓳ ꓓꓴ ꓙꓳˍ ꓠꓬ ꓜꓲꓽ ꓓ ꓥ ꓐꓯꓳ ꓫꓵꓽ꓿ ꓪꓴꓸ ꓡꓰ ꓖꓶ ꓔꓬ ꓖꓴ ꓖꓶ ꓙꓳ ꓠ ꓔ ꓐꓯ ꓞꓲꓼ ꓖꓶ ꓙꓳ ꓠ ꓔ ꓟꓽ ꓥ꓾ ꓐꓯ ꓞꓲꓼ ꓙꓬ ꓡꓯ ꓔꓬ ꓖꓰ ꓟꓽ ꓙꓴ ꓫꓬ ꓡꓰ ꓕꓽ ꓙꓽ ꓫꓸ ꓐꓯ ꓫꓵꓽ꓿ ꓕꓱ ꓟꓬ ꓫꓵꓽ ꓠꓬ ꓟꓽ ꓦ ꓡꓱ ꓢꓴ ꓐꓴ ꓙꓽ ꓫꓸ ꓓꓴ ꓥꓳ꓿ ꓟꓴꓽ ꓗꓪ ꓗꓪ ꓔꓬ ꓟ ꓠꓴ ꓪꓽ ꓐꓹ ꓐ ꓠꓽ ꓕꓱ ꓟꓬ ꓫꓵꓽ ꓮꓽ ꓙꓵ ꓠꓴ ꓪꓽ ꓣꓱꓽ ꓬꓯꓼ ꓟ ꓢꓷꓸˍ ꓡꓳ꓿ ꓠꓴ ꓪꓽ ꓠꓽ ꓪꓴ-ꓢ ꓗꓴꓷꓼ ꓐꓰ ꓬꓲ ꓙꓵꓻ ꓫꓬ ꓟ ꓔꓯ ꓧꓶꓸ ꓕꓯ ꓧꓪ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ꓿ ꓧꓪ ꓒꓴ ꓥꓳ ꓕꓲ ꓟ ꓟ ꓗꓪ ꓐꓯ ꓕꓯ ꓕꓱ ꓟꓬ ꓫꓵꓽ ꓟ ꓮꓽ ꓙꓵ ꓠꓴ ꓪꓽ ꓔꓯ ꓔ ꓖꓶ ꓡ ꓥꓳ ꓐꓯ ꓫꓵꓽ꓾ ꓡꓴꓽ ꓖꓶ ꓡ ꓥ ꓐꓯ ꓫꓵꓽ꓿ ꓢꓲ ꓜꓳꓽ ꓡꓰ ꓠꓬ ꓠꓱꓸ ꓐꓯꓼ ꓟ ꓖꓼ ꓡ ꓥ ꓐꓯ ꓫꓵꓽ꓿ ꓪꓴꓸ ꓡꓰ ꓖꓶ ꓒꓵꓽ ꓶ ꓟ ꓔꓯ ꓧꓶꓸ ꓕꓯ ꓧꓪ ꓥ ꓟꓯꓸ ꓠꓯ ꓠꓲ ꓮꓽ ꓘꓶꓸ ꓐꓲ ꓜꓲꓼ ꓟ ꓠꓬ ꓣꓱꓽ ꓚꓬꓹ ꓗꓪ ꓟꓽ ꓛꓲ ꓡꓳ ꓫꓵꓽ꓿ ꓮꓽ ꓢꓴ ꓢꓳ-ꓡꓳ-ꓟꓳ ꓓꓰꓽ ꓜꓳꓽ ꓬꓰ ꓟ ꓡꓰ ꓐꓰ꓿ ꓖꓳ ꓡꓱ ꓠꓬꓲ ꓪꓴ-ꓢ ꓤ ꓠꓱ ꓮ ꓡꓲ ꓕꓱ ꓥ ꓟꓲ ꓠꓸ ꓐ ꓕꓲ ꓠꓬ ꓪꓴ-ꓢ ꓬꓲ ꓗꓴꓷꓼ ꓐꓰ ꓬꓲ ꓙꓵꓻ ꓫꓬ ꓟ ꓔꓯ ꓧꓶꓸ ꓕꓯ ꓧꓪ꓿ ꓪꓴ-ꓢ ꓠꓲꓹ ꓡꓶꓽ ꓡꓰ ꓥ꓾ ꓪꓴ-ꓢ ꓥꓪ ꓔꓯ ꓮꓸ ꓫꓵ ꓬꓲ ꓝꓲ ꓐꓯˍ꓿ ꓖꓪ ꓕꓲ ꓖ ꓖ ꓪꓴ-ꓢ ꓠꓲ ꓝꓲ ꓢꓲ ꓠꓲ ꓖꓳ ꓡꓯꓼ ꓡꓰ ꓙ ꓖꓴ ꓙ ꓐꓽ ꓗꓪ ꓟꓶꓽ ꓬꓲ ꓝꓲ ꓖꓶ ꓟꓽ ꓬꓲ ꓡ ꓗꓴ ꓠꓯ꓾ ꓪꓴ-ꓢ ꓔꓯ ꓖꓶ ꓣꓳ ꓦ ꓡꓱ ꓐꓳ ꓠ ꓔ ꓡꓰ ꓐꓯˍ ꓟ ꓙꓵꓻ ꓠꓲꓹ ꓗꓪ ꓐꓰ ꓖꓰ ꓠ ꓔ ꓪꓳ ꓫꓵ꓿ ꓢꓯꓼ ꓕꓵꓼ ꓠꓹ ꓟ ꓐꓱ ꓠꓬ ꓖꓳ ꓡꓱ ꓥꓳ꓿ ꓳ ꓡꓱ ꓠꓲ ꓕꓽ ꓙꓽ ꓫꓸ ꓐꓯ ꓠꓬ ꓟꓲꓽ ꓕꓽ ꓬꓰ ꓐꓱ ꓫꓵꓽ ꓖꓶ ꓟꓽ ꓥ꓿ ꓢꓲ ꓒꓽ ꓬꓰ-ꓢꓴ ꓕꓽ ꓙꓽ ꓫꓸ ꓐꓯ ꓡꓯ ꓖꓯ ꓐꓯ ꓢꓲ ꓠꓲ ꓟꓲꓽ ꓡꓰ ꓟꓽ ꓬꓰ ꓬꓰ ꓠꓬꓲ ꓢꓴ ꓖꓶ ꓙꓳ ꓡ꓿ ꓕꓲ ꓕꓲ ꓘꓶꓽ ꓟ ꓔꓯ ꓣꓴ ꓢꓲ ꓠꓲ ꓞꓳ ꓐꓴ ꓞꓳ ꓛꓵꓽ ꓬꓰ ꓠꓬꓲ ꓪꓳ ꓫꓵꓽ꓿ ꓪꓴꓸ ꓡꓰ ꓖꓶ ꓕꓲ-ꓟꓳ-ꓕꓲ-ꓪꓴ ꓕꓳ ꓗꓪ ꓐꓯ ꓕꓯ ꓠꓽ ꓠꓲ ꓟꓲꓽ ꓟꓽ ꓬꓰ ꓢꓴ ꓔꓯ ꓠꓬ ꓜꓻ ꓕꓽ ꓜꓽ ꓞꓲ ꓡꓰ ꓐꓯ ꓥ ꓕꓱ꓿ ꓟꓲꓽ ꓖꓶ ꓬꓰ ꓠ ꓔ ꓒꓳ-ꓡꓳ ꓖꓶ ꓟꓲꓽ ꓬꓰ ꓐꓷ꓾ ꓢꓲ ꓒꓽ ꓬꓰ-ꓢꓴ ꓖꓶ ꓢꓲ ꓟꓲꓽ ꓬꓰ ꓟ ꓬꓲ ꓕꓲ ꓜꓶ ꓗꓪ ꓖꓳ ꓡꓱ ꓬꓰ ꓗꓷꓳ꓿ ꓪꓴꓸ ꓡꓰ ꓠꓲ ꓟꓲꓽ ꓬꓰ ꓙꓵꓻ ꓗꓪ ꓬꓰ ꓖꓳ ꓡꓱ ꓥ ꓟꓲ ꓢꓯꓸ ꓔꓬ ꓐ ꓡ ꓠꓹ ꓟ ꓐꓱ ꓶ꓾ ꓝꓮꓲ ꓪꓴ-ꓢ ꓟꓲꓽ ꓗꓪ ꓪ ꓜꓲ ꓟꓲꓽ ꓬꓰ ꓐ ꓡ ꓠꓹ ꓟ ꓐꓱ ꓶ ꓕꓱ ꓡꓱ ꓬꓰ꓿ ꓮ ꓟꓶ ꓥꓪ ꓮ ꓬꓲ ꓟꓸ ꓐ ꓓ-ꓪꓵ ꓔꓯ ꓔꓳꓹ ꓙ ꓔꓬ ꓟ ꓘꓴ ꓜꓲ ꓞꓳ ꓠꓲꓹ ꓟꓲ ꓪꓽ ꓕꓲ ꓗꓪ ꓡꓲ ꓣꓳ ꓔꓬ ꓦꓲ ꓢꓲ ꓒꓽ ꓦꓲ ꓢꓲ ꓟ ꓪꓴꓸ ꓡꓰ ꓠꓬꓲꓽ ꓜꓱ ꓛꓲ ꓡ ꓪ꓿ ꓧꓶꓸ ꓕꓯ ꓬꓲ ꓪꓽ ꓘꓴ ꓜꓲ ꓞꓳ ꓖꓳ ꓟ ꓗꓪ ꓟꓸ ꓒ ꓟꓸ ꓢꓴ ꓕꓱ ꓟ ꓠꓬ ꓑꓮꓲ-ꓢꓲ-ꓠꓲ ꓗꓪ ꓜꓽ ꓓ ꓕꓲ ꓫꓵꓽ ꓔꓯ ꓢꓲ ꓗꓪ ꓟꓲꓽ ꓬꓰ ꓢꓴ ꓕꓲ ꓣꓳ ꓥ ꓫꓵꓽ꓿ ꓬꓲ ꓕꓲ ꓜꓶ ꓡꓱ ꓖꓳ ꓟ ꓗꓪ ꓮꓽ ꓜꓴꓸ ꓬꓯꓼ ꓠꓲ ꓪꓽ ꓒꓵꓽ ꓖꓴꓽ ꓢꓲ ꓠꓲ ꓟꓲꓽ ꓬꓰ ꓫꓵꓽ꓿ ꓠꓽ ꓦꓬꓼ ꓠꓬꓲ ꓠꓽ ꓛꓳꓽ ꓠꓬꓲ ꓠꓽ ꓢ ꓠꓬꓲ ꓕꓱ ꓡꓱ ꓫꓵꓽ ꓗꓪ ꓪꓽ ꓘꓴ ꓜꓲ ꓓꓴ ꓫꓵꓻ ꓢꓴ ꓡꓯꓼ ꓒꓯꓹ ꓝꓸ ꓢꓴ ꓙꓳˍ ꓠꓬ ꓬꓲ ꓙꓵꓻ ꓣꓴ ꓢꓲ ꓠꓲ ꓬꓲ ꓪꓽ ꓕꓽ ꓔꓲ ꓖꓪꓽ ꓙꓱ ꓢꓲ ꓬꓲ ꓡꓯꓼ ꓕꓱ ꓙꓵꓻ ꓟ ꓗꓪ ꓠꓴ ꓪ ꓡꓰ ꓠꓹ ꓟ ꓐꓱ ꓕꓱ ꓡꓱ ꓜꓯꓻ ꓕꓯ ꓘꓴ ꓜꓲ ꓞꓳ ꓗꓪ ꓚꓳ ꓬꓲ ꓒꓴ ꓕꓲ ꓒꓯꓹ ꓡꓰ ꓟꓽ ꓜꓽ꓿ ꓠꓴ ꓓꓽ ꓙ ꓠꓬꓲ 30 ꓘꓳꓼ ꓟꓽ ꓞꓲ ꓟꓲꓽ ꓬꓰ ꓩꓴ ꓓꓴ ꓟ ꓟꓽ ꓥ꓿ ꓪꓽ ꓒꓵꓽ ꓟꓽ ꓜꓽ꓿ ꓮꓸ ꓫꓵ ꓑꓶꓸ ꓓꓴ ꓥꓪ ꓐ ꓡ ꓟ ꓗꓪ ꓚꓳ ꓠꓲ ꓥꓪ ꓢꓷꓸ ꓠꓲ ꓗꓪ ꓚꓳ ꓠꓲ ꓥꓪ ꓔꓯ ꓦꓵꓻ ꓢꓴ ꓢꓲ ꓒꓽ ꓕꓲ ꓛꓳ ꓚꓳ ꓦꓵꓻ ꓔꓬ ꓪꓳ ꓫꓬ ꓠꓲ ꓠꓴ ꓪꓽ ꓠꓲ ꓔꓳꓹ ꓙ ꓓꓴ ꓟ ꓠꓽ ꓠꓲ ꓟꓲ-ꓫꓲ-ꓠꓷ-ꓣꓲ ꓟꓲꓽ ꓕꓱ ꓟ ꓔꓯ ꓟꓳꓻ ꓗꓪ ꓔꓳꓹ ꓙ ꓐꓯ ꓢꓲ ꓠꓲ ꓮꓽ ꓬꓲꓼ ꓓ-ꓪꓵ ꓐꓴ ꓔꓯ ꓥ ꓟꓲ ꓔꓳꓹ ꓙ ꓐ ꓡ ꓟ ꓕꓱ ꓟ ꓠꓬ ꓪꓴꓸ ꓡꓰ ꓫꓵꓽ ꓪꓴꓸ ꓠꓶꓸ ꓙꓳ ꓢꓴ ꓚꓴꓽ ꓬꓲꓹ ꓙꓳ ꓢꓴ ꓪꓴ-ꓢ ꓬꓲ ꓗꓴꓷꓼ ꓐꓰ ꓙꓵꓻ ꓫꓬ ꓟ ꓕꓲ ꓧꓶꓸ ꓕꓯ ꓧꓪ ꓢꓴ ꓕꓲ ꓙꓳˍ ꓕꓯ ꓪꓴ-ꓢ ꓟꓲ ꓓꓳꓽ ꓓꓳ ꓡ ꓟ ꓬꓲ ꓪꓽ ꓥ ꓟꓲ ꓠꓬꓲꓸ ꓟꓲ ꓣꓳ ꓔꓯ ꓖꓳ ꓗꓪ ꓛꓳˍ ꓛꓲ ꓡꓳ꓿ ꓬꓲ ꓤ ꓠꓬꓲ ꓤ ꓐꓴ ꓠꓴ ꓕꓲ ꓫꓵꓽ ꓠꓲꓹ ꓟ ꓡꓱˍ ꓕꓯ ꓛꓳꓽ ꓒꓯꓹ ꓖꓶ ꓠꓴ ꓔꓯ ꓔ ꓡ ꓢꓲ ꓪ ꓜꓲ ꓠꓲꓹ ꓟ ꓡꓱ ꓔ ꓡ ꓟ ꓙꓳˍ꓿ ꓠꓴ ꓛꓳꓽ ꓒꓯꓹ ꓟꓬꓽ ꓡ꓿ ꓪꓴꓸ ꓡꓰ ꓖꓶ ꓮꓸ ꓫꓵ ꓖꓶ ꓠꓴ ꓛꓱꓹ ꓔꓱꓹ ꓓꓰꓽ ꓗꓷ ꓠꓹ ꓟ ꓓꓰꓽ ꓓꓵꓽ ꓙꓽ ꓥꓳ ꓐꓯ ꓠꓽ ꓠꓲ ꓠꓴ ꓛꓱꓹ ꓔꓱꓹ ꓟ ꓠꓽ ꓟꓽ ꓐꓲ ꓡꓰ ꓖꓶ ꓟꓽ ꓐꓯ ꓐꓲ ꓖꓶ ꓐꓲ ꓡ ꓥꓳ꓿ ꓪꓴꓸ ꓡꓰ ꓥ ꓟꓲ ꓠꓱꓸ ꓐꓯꓼ ꓢꓴ ꓛꓱꓹ ꓔꓱꓹ ꓠꓽ ꓠꓲ ꓬꓲ ꓖꓳꓽ ꓗꓷ ꓡꓰ ꓥꓳ꓿ ꓣꓳ ꓠꓽ ꓠꓲ ꓟꓴꓽ ꓗꓪ ꓗꓴꓷꓼ ꓕꓱ ꓟ ꓐꓱ ꓶ ꓧꓶꓸ ꓕꓯ ꓧꓪ꓿ ꓟꓴꓽ ꓗꓪ ꓗꓴꓷꓼ ꓕꓱ ꓟ ꓠꓬ ꓶꓼ ꓓꓳ ꓫꓱꓹ ꓓꓳ ꓕꓱ ꓟ ꓢꓴ ꓔꓯ ꓐ ꓙꓽ ꓡꓰ ꓝꓲ ꓟꓽ ꓢꓷꓸ ꓢꓴ ꓢꓷꓸ ꓡ ꓝꓲ ꓐꓯˍ ꓟ꓿ ꓪꓴꓸ ꓔꓯ ꓠꓬꓲꓸ ꓟꓲ ꓣꓳ ꓬꓲ ꓙꓵꓻ ꓖꓶ ꓡꓯꓼ ꓫꓵ ꓕꓱ ꓡꓰ ꓡꓳꓹ ꓡ ꓔꓬ ꓟ ꓑꓶꓸ ꓓꓴ ꓔꓯ ꓐꓬꓱꓽ ꓕꓲ ꓟ ꓟꓸ ꓖꓶ ꓠꓲꓹ ꓫꓵˍ ꓥ꓿ ꓠꓴ ꓕꓲ ꓜꓶꓻ ꓗꓪ ꓬꓲ ꓗꓳꓹ ꓟ ꓡꓲ ꓗꓳꓹ ꓛꓲ ꓙꓳˍ ꓥ ꓐꓰ ꓚꓴꓽ ꓬꓲ ꓕꓲ ꓟ ꓐꓯ ꓠꓯ ꓫꓸ ꓢꓲꓽ ꓫꓬ ꓕꓳ ꓗꓪ ꓐꓯˍ ꓟ ꓟꓽ ꓥ꓿ ꓔꓯ ꓐꓬꓱꓽ ꓗꓪ ꓐꓰ ꓪꓴꓸ ꓡꓰ ꓠꓬꓲ ꓥꓪ ꓠꓲꓹ ꓟꓲ ꓠꓴ ꓪꓽ ꓔꓯ ꓕꓱ ꓗꓪ ꓔꓯ ꓐꓬꓱꓽ ꓕꓲ ꓟ ꓮꓽ ꓟꓸ ꓖꓶ ꓠꓲꓹ ꓫꓵˍ ꓕꓱ ꓟ ꓮ ꓡꓲ ꓐꓯ ꓒꓲꓽ ꓒꓳꓽ ꓐꓳ ꓟ ꓕꓱ ꓟ ꓕꓱ ꓗꓪ ꓒ ꓐꓲ ꓗꓷ ꓮꓽ ꓔꓲ ꓡꓳꓽˍ ꓟ ꓑꓶꓸ ꓓꓴ ꓮ ꓡꓲ ꓗ ꓡ ꓥ ꓢꓶ ꓐꓲˍ ꓟ ꓥ ꓕꓱ ꓗꓪ ꓒ ꓐꓲ ꓙꓳˍ ꓥ꓿ ꓕꓱ ꓟ ꓗꓪ ꓬꓲ ꓐꓶꓽ ꓫꓵꓽ ꓗꓷ ꓓꓰꓽ ꓠ ꓔꓯ ꓦ ꓟꓲꓽ ꓦꓲ ꓢꓲ ꓗꓷ ꓠꓹ ꓐꓯ ꓥ꓿ ꓐꓲ ꓙ ꓐꓲ ꓡꓰ ꓖꓴ ꓪ ꓐꓯ ꓫꓵꓽ꓿ ꓮ ꓕꓯ ꓣꓳ ꓕꓲ ꓜꓶꓻ ꓟ ꓗꓪ ꓠꓬ ꓮꓽ ꓘꓶꓸ ꓣꓳ ꓚꓰꓼˍ ꓟ ꓠꓬ ꓕꓱ ꓟ ꓔꓯ ꓔꓯꓺ ꓫꓵꓽ꓿ ꓪꓴꓽˍ ꓟ ꓐꓹ ꓐ ꓪꓴ-ꓢ ꓢꓲ ꓒꓽ ꓬꓰ-ꓢꓴ ꓘꓴ ꓜꓲ ꓞꓳ ꓣꓳ ꓕꓲ ꓦꓲ ꓡ ꓞꓳ ꓤ ꓠꓱ ꓮ ꓡꓲ ꓐꓰ ꓗꓪꓽ ꓫꓵꓽ ꓠꓹ ꓟ ꓢꓷꓸ ꓠꓲꓹ ꓧꓪ ꓠ ꓔ ꓢꓷꓸ ꓠꓲꓹ ꓢꓳ ꓓꓴ ꓟ ꓣꓳ ꓕꓲ ꓤꓶꓻ ꓗꓪ ꓟꓲꓽ ꓬꓰ ꓠꓹ ꓟ ꓗꓪ ꓙ ꓫꓴꓽ ꓗꓴꓸ ꓠꓹ ꓟ ꓐꓱ ꓠꓬ ꓮꓽ ꓘꓶꓸ ꓪꓴꓽˍ ꓟ ꓠꓬ ꓕꓱ ꓟ ꓔꓯ ꓔꓯꓺ ꓥ ꓕꓱ ꓡꓱ ꓐꓱ ꓫꓵꓽ꓿ ꓳ ꓡꓱ ꓖꓶ ꓕꓱ ꓟ ꓔꓯ ꓔꓱꓹ ꓠꓬꓲ ꓥꓳ ꓐꓯ ꓠꓽ ꓠꓲ ꓐꓲ ꓖꓶ ꓐꓲ ꓡꓰ ꓪ꓿ ꓕꓱ ꓟ ꓕꓯꓽ ꓢꓲ ꓡꓲ ꓢꓴ ꓥꓳ ꓐꓯ ꓡꓲ ꓢꓴ ꓫꓵꓽ ꓛꓳꓽ ꓒ ꓐꓰ ꓛꓳꓽ ꓒ ꓫꓵꓽ ꓖꓶ ꓕꓱ ꓟ ꓣꓳ ꓚꓰꓼˍ ꓥ꓿ ꓣꓳ ꓞꓳ ꓫꓵꓽ ꓐꓱ ꓥ ꓟꓲ ꓠꓲꓹ ꓟ ꓠꓻ ꓙꓽ ꓠꓽ ꓔ꓾ ꓠꓱꓸ ꓐꓯꓼ ꓞꓳ ꓫꓵꓽ ꓐꓱ ꓥ ꓟꓲ ꓠꓻ ꓙꓽ ꓠꓽ ꓔ꓿ ꓣꓳ ꓝꓮꓲ ꓝꓲ ꓐꓱ ꓣꓳ ꓘꓹ ꓢꓴ ꓐꓱ ꓟꓸ ꓒ ꓘꓴ ꓜꓲ ꓞꓳ ꓬꓲ ꓟꓲꓽ ꓙꓵꓽ ꓟꓲꓽ ꓡꓳꓸ ꓮꓽ ꓙꓵ ꓐꓱ ꓠꓲꓹ ꓟ ꓠꓻ ꓙꓽ ꓠꓽ ꓔ꓿ ꓳ ꓡꓱ ꓖꓶ ꓥ ꓕꓲ ꓜꓶꓻ ꓟ ꓠꓽ ꓠꓲ ꓥꓪ ꓐꓱ ꓣꓳ ꓚꓰꓼˍ ꓟ ꓠꓲ ꓐꓲ ꓡꓰ ꓟ ꓑꓶꓸ ꓓꓴ ꓠꓱꓸ ꓐꓯꓼ ꓟ ꓠꓬ ꓥꓪ ꓔꓯ ꓠꓬ ꓓꓴꓽ ꓙꓽ ꓪꓴꓽ ꓧꓶˍ ꓟ ꓕꓽ ꓔ ꓪꓳꓼ ꓡꓯ ꓕꓱ ꓡꓱ ꓐꓯ ꓠ ꓔ꓿ ꓪꓴꓽˍ ꓟ ꓠꓲ ꓕꓱ ꓟ ꓐꓲ ꓡꓰ ꓥ ꓟꓲ ꓣꓳ ꓔꓱꓹ ꓠꓬꓲ ꓕꓯ ꓐꓲ ꓠꓬ ꓐꓲ ꓡꓰ ꓪ ꓡꓰ ꓔ ꓖꓶ ꓦꓬꓼ ꓝꓲ ꓔꓱꓹ ꓠꓬꓲ ꓡꓯ꓿ ꓝꓮꓲ ꓞꓳ ꓕꓲ ꓐꓱ ꓟ ꓠꓬ ꓬꓲ ꓜꓶꓻ ꓪꓰ ꓗ ꓕꓱ ꓟ ꓗꓪ ꓠꓬ ꓬꓲ ꓪꓴꓽ ꓕꓱ ꓟ ꓗꓪ ꓠꓬ ꓡꓳꓸ ꓓꓰꓺ ꓓꓰꓽ ꓗꓷ ꓫꓵꓽ꓿ ꓙꓳ ꓬꓲ ꓓꓳꓽ ꓠꓬꓲ ꓐꓶꓽ ꓫꓵꓽ ꓗꓷ ꓟꓽ ꓓꓰꓳ ꓕꓱ ꓥꓳ ꓥ꓿ ꓡꓳꓸ ꓓꓰꓺ ꓟ ꓕꓱ ꓟ ꓠꓴ ꓬꓲ ꓖꓴ ꓫꓵꓽ꓿ ꓮ ꓕꓯ ꓕꓱ ꓟ ꓠꓽ ꓠꓲ ꓮꓽ ꓢꓳ ꓟ ꓟꓲꓽ ꓓꓽ ꓟ ꓪꓴꓻ ꓛꓲ ꓠꓽ ꓠꓲ ꓟꓽ ꓥ ꓢꓲ ꓠꓲ ꓣꓳ ꓣꓳ ꓕꓲ ꓫꓵꓽ ꓟꓲꓽ ꓕꓲ ꓩꓴ ꓕꓶ ꓮ ꓡꓲ ꓥ ꓐꓯ ꓕꓯ ꓠꓴ ꓟꓲꓽ ꓬꓰ ꓠꓹ ꓟ ꓗꓪ ꓮꓸ ꓫꓵ ꓟꓲꓽ ꓬꓰ ꓐꓯ ꓠꓴ ꓟꓳꓻ ꓓꓳ ꓢꓯꓼ ꓗꓯ ꓠꓴ ꓦꓲ ꓪꓴꓻ ꓠꓹ ꓟ ꓐꓱ ꓶ ꓠꓴ ꓚ ꓟꓽ ꓬꓰ ꓥ ꓢꓴ ꓘꓹ ꓒ ꓕꓱ ꓟ ꓔꓯ ꓢꓲ ꓗꓪ ꓓꓵꓽ ꓙ ꓪꓴꓽ ꓧꓶˍ ꓟ ꓕꓱ ꓕꓱ ꓖꓶ ꓟꓽ ꓣꓳ ꓚꓰꓼ ꓟꓽ ꓥ꓿ ꓳ ꓡꓱ ꓖꓶ ꓞꓳ ꓤ ꓕꓲ ꓐꓱ ꓟ ꓠꓬ ꓥꓪ ꓠ ꓡ ꓕꓽ ꓮ ꓡꓲ ꓬꓰ ꓠꓲꓹ ꓐꓯ ꓢꓲ ꓬꓲ ꓠ ꓡ ꓓꓴ ꓟ ꓔꓯ ꓡꓰ ꓬꓲ ꓠ ꓡ ꓓꓴ ꓟ ꓠꓯ ꓕꓱ ꓟ ꓪꓴꓽ ꓗ ꓣꓳ ꓫꓵꓽ ꓚꓽ ꓚꓽ ꓐꓯ ꓕꓽ ꓠꓯ ꓠꓲ ꓣꓳ ꓣꓳ ꓟ ꓥ ꓪꓳ ꓫꓵꓽ꓿ ꓣꓳ ꓣꓳ ꓟ ꓠꓬ ꓣꓳ ꓣꓳ ꓙꓱ ꓗꓪ ꓠꓬꓹ ꓝꓲ ꓠ ꓔ ꓐꓯ ꓓꓴ ꓟ ꓗꓪ ꓬꓲ ꓠꓬꓹ ꓖꓴ ꓙꓳˍ ꓥ ꓐꓯ ꓪꓳ ꓫꓵꓽ꓿ ꓪꓴꓽˍ ꓟ ꓔ ꓔꓲ ꓖꓶ ꓣꓳˍ ꓟ ꓖꓶ ꓠꓬꓹ ꓠꓹ ꓥ꓿ ꓪꓴꓸ ꓡꓰ ꓖꓶ ꓣꓳ ꓢꓪꓽ ꓕꓽ ꓠꓯ ꓠꓲ ꓥꓪ ꓔꓯ ꓟ ꓕꓱ ꓟ ꓕꓱ ꓟ ꓡꓰ ꓔꓲ ꓗꓷ ꓓꓰ ꓪ ꓥꓪ ꓕꓲ ꓤꓶ ꓥꓪ ꓬꓰ ꓪꓴꓽ ꓟ ꓗꓪ ꓐꓯ꓿ ꓪꓴꓸ ꓡꓰ ꓖꓶ ꓣꓳ ꓓꓵꓽ ꓙ ꓠꓬꓲ ꓥꓳ ꓐꓯ ꓠꓯ ꓠꓲ ꓮ ꓟꓶ ꓕꓲ ꓟ ꓙꓳˍ ꓢ ꓕꓱ ꓟ ꓠꓯ ꓠꓲ ꓘꓶꓽ ꓛꓲ ꓕꓱ ꓟ ꓠꓯ ꓬꓲ ꓐꓶ ꓜꓲ ꓜꓽ ꓕꓱ ꓥ ꓪ꓿ ꓠꓴ ꓕꓲ ꓜꓶ ꓗꓪ ꓠꓬ ꓟꓲꓽ ꓧꓶꓽ ꓟꓲꓽ ꓐꓯ ꓕꓲ ꓠꓶꓸ ꓕꓱ ꓙꓳˍ ꓥ ꓥ꓿ ꓮ ꓡꓲ ꓥ ꓐꓯ ꓕꓽ ꓠꓯ ꓠꓲ ꓠꓴ ꓖꓪ ꓢꓲ ꓪꓰ ꓐꓱ ꓗꓪ ꓗꓽ ꓠꓬꓹ ꓬꓰ ꓙꓳ꓾ ꓔ ꓫꓵ ꓕꓲ ꓟ ꓛꓳꓽ ꓬꓰ ꓙꓳ꓿ ꓦꓯꓸ ꓟꓶ ꓘꓶ ꓠꓯ ꓠꓲ ꓥꓪ ꓠꓴꓽ ꓧꓪꓽ ꓛꓴ ꓤ ꓓꓴ ꓥ ꓙꓳ꓿ ꓕꓱ ꓟ ꓬꓰ ꓖꓶ ꓓꓻ ꓟꓽ ꓬꓰ ꓖꓶ ꓓꓻ ꓕꓱ ꓟ ꓧꓶꓽ ꓡꓶꓽ ꓧꓶꓽ ꓐꓯ ꓟ ꓤ ꓠꓱ ꓐꓱ ꓶ ꓐꓶꓹ ꓓꓯ ꓬꓰ ꓟ ꓖꓪ ꓦꓲ ꓗꓪ ꓮꓸ ꓙꓬ ꓜꓲ ꓓꓴ ꓟ ꓔꓯ ꓫꓬꓹ ꓑꓱ ꓟ ꓦꓲ ꓪꓴꓸ ꓟ ꓮꓸ ꓙꓬ ꓜꓲ ꓢꓲ ꓠꓬꓲ ꓟ ꓔꓯ ꓖꓶ ꓠꓲ ꓗꓷ ꓐꓶˍ ꓟ ꓕꓲ ꓠꓬꓲꓽ ꓘꓪ ꓑ ꓠ ꓔ ꓐꓱ ꓫꓵꓽ ꓥꓳ꓿ ꓣꓳ ꓚꓰꓹ ꓫꓵꓽ ꓥꓳ꓿ ꓳ ꓡꓱ ꓖꓶ ꓡ ꓞꓳ ꓕꓲ ꓐꓱ ꓟ ꓠꓬ ꓕꓲ ꓠꓶˍ ꓟ ꓠꓬ ꓬꓲ ꓕꓲ ꓜꓶꓻ ꓟ ꓐꓲ ꓡꓰ ꓢꓲ ꓠꓲ ꓬꓲ ꓓꓽ ꓟ ꓟ ꓔꓯ ꓓꓵꓽ ꓙ ꓠꓹ ꓟ ꓐꓱ ꓬꓲ ꓙꓵꓹ ꓟꓽ ꓙꓳ꓿ ꓬꓲ ꓜꓶꓻ ꓐꓱ ꓟꓽ ꓙ ꓖꓶ ꓔ꓿ ꓬꓲ ꓔꓬ ꓖꓴ ꓟꓽ ꓧꓪ ꓗꓷ ꓔ ꓖꓶ꓿ ꓕꓲ ꓠꓶꓸ ꓕꓲ ꓠꓬ ꓕꓲ ꓠꓬꓲ ꓕꓲ ꓟꓯꓼ ꓔꓯ ꓠꓬꓲ ꓟ ꓬꓲ ꓓꓽ ꓟ ꓕꓲ ꓫꓵꓽ ꓔꓳꓹ ꓜꓳ ꓡ ꓐꓯ ꓠꓽ ꓲ ꓠꓱˍ ꓟ ꓲ ꓠꓱˍ ꓟ ꓓꓳ ꓡꓳ꓿ ꓮꓸ ꓫꓵ ꓑꓶꓸ ꓓꓴ ꓬꓲ ꓟꓽ ꓙ ꓖꓶ ꓔ ꓬꓲ ꓗꓷ ꓪꓴꓽˍ ꓟ ꓐꓱ ꓶ ꓟꓽ ꓓꓵꓽ ꓙ ꓔ ꓫꓬꓹ ꓔꓯ ꓥꓪ ꓠꓬꓲ ꓥꓪ ꓫꓵꓻ ꓕꓽ ꓡꓰ ꓗꓪ ꓔꓵꓸ ꓓꓴ ꓥ ꓢꓲ ꓐꓯ ꓠꓲ ꓫꓵꓻ ꓡꓰ ꓟꓽ ꓫꓬꓹ ꓕꓽ ꓡꓰ ꓙꓽ ꓫꓸ ꓠꓬꓲ ꓪꓳ ꓫꓵꓽ ꓖꓯ ꓔꓵꓸ ꓖꓴ ꓗꓷ ꓧꓪ ꓪ ꓥꓳ ꓥ꓿ ꓟꓽ ꓧꓪ ꓠꓬ ꓙ ꓖꓴ ꓙ ꓐꓽ ꓔꓬ ꓛꓬ ꓟꓽ ꓙꓵꓻ ꓫꓵꓽ ꓠꓬꓲ ꓪꓴꓸ ꓡꓰ ꓥ ꓟꓲ ꓣꓳ ꓕꓲ ꓜꓶꓻ ꓗꓪ ꓠꓽ ꓠꓲ ꓖꓳ ꓡꓱ ꓐꓱ ꓠ ꓔꓳ ꓫꓵꓽ ꓙꓳˍ ꓐꓯ ꓠꓲ ꓪꓴꓸ ꓡꓰ ꓐꓯ ꓬꓲ ꓓꓽ ꓟ ꓖꓶ ꓬꓲ ꓧꓶ ꓬꓲ ꓔꓲ ꓫꓵ ꓟ ꓖꓶ ꓕꓲ ꓠꓶꓸ ꓟ ꓖꓶ ꓠꓲ ꓮ ꓡꓲ ꓗꓷ ꓓꓰꓽˍ ꓥ ꓢꓶ ꓔꓲ ꓗꓷ ꓠꓬꓲ ꓡꓯ ꓟꓽ ꓕꓲ ꓗꓪ ꓮꓽ ꓢꓳ ꓮꓽ ꓟꓯꓹ ꓣꓳ ꓔꓲ ꓐꓲ ꓡꓱ ꓙꓽ ꓟꓶˍ ꓓꓴ ꓟ ꓖꓶ ꓕꓱ ꓮꓽ ꓙꓵ ꓔꓲ ꓗꓷ ꓓꓰꓽˍ ꓢꓲ ꓐꓷ꓿ ꓮ ꓕꓯ ꓟ ꓫꓳ ꓡ ꓫꓳ ꓡ ꓫꓳ ꓡ ꓕꓱ ꓡꓱ ꓶꓻ ꓗꓷ ꓐꓯ ꓠꓽ ꓬꓲ ꓓꓪ ꓖꓰ ꓢꓴ ꓖꓰ ꓬꓲ ꓓꓯꓽ ꓢ ꓓꓯ ꓢꓴ ꓓꓯ ꓕꓲ ꓣꓳ ꓠꓽ ꓕꓲ ꓣꓳ ꓜꓶꓻ ꓖꓶ ꓟꓽ ꓫꓱꓸ ꓡꓯꓽ ꓘꓳ꓿ ꓮ ꓕꓯ ꓓꓽ ꓟ ꓕꓱ ꓕꓱ ꓡꓰ ꓗꓷ ꓕꓽ ꓠꓽ ꓠꓲ ꓕꓱ ꓪꓴꓸ ꓡꓰ ꓐꓯ ꓘꓶꓽ ꓛꓲ ꓟ ꓡꓰ ꓗꓷ ꓓꓰꓽ ꓥ ꓢꓶ꓾ ꓬꓲ ꓧꓶꓹ ꓐꓯ ꓟ ꓡꓰ ꓗꓷ ꓓꓰꓽ ꓢꓶ ꓥ ꓢꓶ꓾ ꓕꓱ ꓟ ꓖꓶ ꓣꓳ ꓕꓱ ꓡꓰ ꓗꓷ ꓠꓬꓲ ꓡꓯ ꓟ ꓮ ꓡꓲ ꓔ ꓐꓷ ꓢꓶ꓿ ꓕꓱ ꓟ ꓖꓶ ꓕꓱ ꓡꓰ ꓗꓷ ꓠꓲ ꓕꓱ ꓕꓱ ꓡꓰ ꓗꓷ ꓠꓲ ꓕꓱ ꓡꓰ ꓖꓪ ꓖꓰ ꓬꓲ ꓖꓶ ꓬꓲ ꓔꓬ ꓖꓴ ꓧꓪ ꓟꓶ ꓐꓷ ꓕꓱ ꓬꓲ ꓓꓽ ꓟ ꓟ ꓔꓯ ꓚꓳ ꓢꓲ ꓠꓲ ꓬꓲ ꓘꓶꓽ ꓬꓲ ꓙꓵꓻ ꓗꓪ ꓬꓲ ꓓꓽ ꓟ ꓟ ꓧꓶꓸ ꓕꓯ ꓢꓪꓸ ꓜꓳꓽ ꓡꓰ ꓕꓽ ꓠꓽ ꓠꓲ ꓗꓷ ꓜꓳꓽ ꓡꓰ ꓕꓽ ꓠꓽ ꓠꓲ ꓡꓳ ꓓꓰ ꓟ ꓡꓰ ꓗꓷ ꓙꓵꓻ ꓗꓷ ꓓꓰ ꓘꓶꓽ ꓛꓲ ꓟ ꓡꓰ ꓗꓷ ꓓꓰ ꓪꓴꓸ ꓡꓰ ꓖꓶ ꓠꓴ ꓘꓶꓽ ꓛꓲ ꓟ ꓧꓶꓸ ꓕꓯ ꓗꓷ ꓐꓲ ꓡꓰ ꓢꓲ ꓠꓲ ꓖꓪ ꓬꓲ ꓓꓽ ꓟ ꓟ ꓗꓷ ꓕꓽ ꓗꓷ ꓟꓽ ꓓꓰꓳ ꓡꓯ ꓗꓷ꓿ ꓪꓴꓸ ꓡꓰ ꓠꓲ ꓮꓽ ꓘꓶꓸ ꓬꓲꓼ ꓙꓰ ꓔ ꓓꓴ ꓟ ꓖꓳ ꓟ ꓗꓷ ꓪ ꓡꓰꓳ ꓐꓯ ꓕꓽ ꓠꓽ ꓠꓲ ꓠꓱꓸ ꓐꓯꓼ ꓪ ꓕꓶ ꓖꓶ ꓣꓳ ꓗꓷ ꓠꓹ ꓥ꓿ ꓮ ꓟꓶ ꓠꓽ ꓠꓲ ꓣꓳ ꓫꓸ ꓙꓵ ꓟꓶ ꓙꓲ ꓟ ꓔꓳꓹ ꓜꓳꓽ ꓡ ꓕꓽ ꓖꓪ ꓡꓵ ꓠꓲ ꓠꓬꓲ ꓡꓵ ꓠꓲ ꓕꓱ ꓡ ꓪ ꓟꓽ ꓥ꓿ ꓮ ꓟꓶ ꓗꓷ ꓗꓷ ꓓꓰꓽ ꓢꓲ ꓐꓴ ꓕꓱ ꓪꓴꓸ ꓡꓰ ꓐꓯ ꓮ ꓟꓶ ꓠꓽ ꓠꓲ ꓐꓲ ꓠꓲ ꓐꓲ ꓪ ꓘꓶꓽ ꓛꓲ ꓟ ꓖꓶ ꓠꓲ ꓧꓶꓽ ꓡꓶꓽ ꓧꓶꓽ ꓐꓯ ꓟ ꓖꓼ ꓔꓲ ꓗꓷ ꓓꓰꓽ ꓢꓲ ꓐꓴ ꓕꓱ ꓕꓱ ꓟ ꓖꓼ ꓔꓲ ꓗꓷ ꓠꓹ ꓢꓲ ꓡꓲ ꓟꓽ ꓢꓲ ꓕꓱ ꓮꓽ ꓙꓵ ꓔꓲ ꓗꓷ ꓓꓰꓽ ꓐꓴ ꓕꓱ ꓮ ꓐꓶ ꓮ ꓢꓪ ꓠꓬꓲ ꓪꓰ ꓢ ꓪꓰ ꓗ ꓟ ꓕꓲ ꓕꓲ ꓪꓰ ꓗ ꓗꓪ ꓗꓷ ꓪ ꓡꓰ ꓕꓱ ꓕꓲ ꓗꓪ ꓠꓴ ꓡꓰ ꓠꓲ ꓕꓱ ꓟ ꓛꓬ ꓦ ꓢꓲ ꓡꓯ ꓕꓱ ꓟ ꓖꓶ ꓕ ꓑꓳ ꓣꓳ ꓦ ꓡꓯ ꓮ ꓟꓶ ꓗꓷ ꓓꓰꓽ ꓢꓯꓼ ꓕꓲ ꓗꓪ ꓦ ꓕꓱ ꓟ ꓕꓱ ꓠꓬꓲ ꓐꓯ ꓐꓲ ꓐꓲ ꓡꓰꓳ꓿ ꓠꓴ ꓜꓲ ꓗꓪ ꓠꓴ ꓪꓴ-ꓢ ꓔꓯ ꓜꓴꓽ ꓙ ꓟ ꓗꓪ ꓥꓪ ꓠꓽ ꓕꓱ ꓡꓯꓼ ꓕꓲ ꓬꓲ ꓐ ꓡ ꓪ꓿ ꓓꓴꓽ ꓙꓽ ꓢꓲ ꓠꓲ ꓠꓴ ꓠꓲꓹ ꓟ ꓟ ꓠꓽ ꓠꓲ ꓥ ꓔꓯ ꓕꓽ ꓘꓶꓸ ꓡꓳ ꓡꓯ꓾ ꓓꓰꓽ ꓗꓷ ꓕꓽ ꓓꓰꓽ ꓡꓯ꓾ ꓧꓪ ꓗꓷ ꓕꓽ ꓧꓪ ꓡꓯ꓾ ꓒꓴ ꓗꓷ ꓕꓽ ꓧꓪ ꓡꓯ꓿ ꓖꓶ ꓠꓽ ꓔ ꓟ ꓖꓶ ꓖꓴ ꓪ꓾ ꓬꓰ ꓠꓽ ꓔ ꓟ ꓬꓰ ꓖꓴ ꓡꓰ ꓪ꓿ ꓠꓴ ꓖꓶ ꓕꓱ ꓟ ꓡꓰ ꓔ ꓡꓰ ꓟꓽ ꓢꓷ꓾ ꓟꓽ ꓬꓰ ꓟꓽ ꓐꓯ꓾ ꓟꓽ ꓢꓲ ꓜꓳꓽ ꓟꓽ ꓐꓯ꓿ ꓖꓳ ꓡꓱ ꓥ ꓟꓲ ꓕꓲ ꓠꓬꓲ ꓫꓵꓽ ꓟ ꓔꓯ ꓮ ꓡꓲ ꓕꓲ ꓫꓵꓽ ꓟ ꓠꓻ ꓐ ꓕꓲ꓾ ꓮ ꓡꓲ ꓕꓲ ꓫꓵꓽ ꓟ ꓠꓻ ꓐ ꓠꓬꓲ ꓐꓱ ꓠꓹ ꓟ ꓐꓱ ꓶ ꓶꓹ ꓠꓶ ꓡꓰ ꓕꓱ ꓡꓱ ꓮꓽ ꓙꓵ ꓕꓱ ꓡꓱ ꓜꓱꓽ ꓡꓯꓽ ꓘꓳ ꓠꓹ ꓟ ꓠꓽ ꓢꓲꓽ ꓫꓬ ꓟ ꓦ ꓟꓽ ꓙꓳ ꓟꓽ ꓓ꓿ ꓮ ꓕꓽ ꓮꓸ ꓙꓬ ꓕꓱ ꓟ ꓠꓽ ꓠꓲ ꓢꓲꓽ ꓫꓬ ꓟ ꓦ ꓔ ꓔꓲ ꓔ ꓡꓯꓽ ꓘꓳ ꓕꓽ ꓠꓽ ꓠꓲ ꓔꓶ ꓙꓱꓽ ꓓꓽ ꓟ ꓪꓴ ꓕꓶ ꓖꓶ ꓡꓳ ꓓꓰ ꓧꓶ ꓡꓶꓽ ꓪꓴ ꓕꓶ ꓖꓶ ꓘꓶꓽ ꓛꓲ ꓪꓴ ꓕꓶ ꓖꓶ ꓠꓲ ꓬꓲ ꓠꓬꓹ ꓖꓴ ꓗꓪ ꓬꓲ ꓠꓬꓹ ꓢꓲ ꓠꓲ ꓮꓽ ꓙꓵ ꓠꓬ ꓢꓲꓽ ꓫꓬ ꓟ ꓦ ꓠꓲ ꓕꓱ ꓡꓱ ꓗꓪ ꓫꓵꓽ ꓡ ꓪ ꓡ ꓥꓳ ꓐꓯ ꓠꓽ ꓠꓲ ꓟꓬꓽ ꓠꓬꓲ ꓐꓲ ꓜꓲꓼ ꓡꓰ ꓓꓴ ꓟ ꓥ ꓪ꓿ ꓦ ꓕꓲ ꓪꓽ ꓬꓲ ꓠꓽ ꓘꓶꓸ ꓡꓳꓹ ꓫꓵꓽ ꓥꓳ ꓫꓵꓽ ꓠꓲ ꓮ ꓡꓲ ꓗ ꓡ ꓥ ꓞꓲ ꓔꓱꓹ ꓠꓬꓲ ꓡꓰ ꓥ꓿ ꓗꓷ ꓟꓽ ꓓꓰꓳ ꓙꓽ ꓟꓶ ꓓꓴ ꓟ ꓖꓶ ꓠꓲ ꓖꓳ ꓡꓱ ꓗꓷ ꓠꓲ ꓖꓳ ꓡꓱ ꓕꓱ ꓡꓳ ꓗꓷ ꓓꓰꓽ ꓢꓲ ꓐꓴ ꓕꓱ ꓮ ꓕꓯ ꓢꓲꓽ ꓫꓬ ꓟ ꓦ ꓕꓲ ꓠꓬꓲ ꓟ ꓟ ꓣꓳ ꓩꓴ ꓡꓯ ꓟꓳ꓾ ꓔꓶ ꓙꓱꓽ ꓠꓬꓲ ꓟ ꓟ ꓣꓳ ꓩꓴ ꓡꓯ ꓟꓳ꓿ ꓮ ꓕꓯ ꓕꓱ ꓡꓱ ꓗꓷ ꓐꓴ ꓕꓽ ꓙꓱ꓿ ꓮ ꓟꓶ ꓗꓷ ꓗꓷ ꓓꓰꓽ ꓢꓲ ꓐꓷ꓿ ꓠꓴ ꓪꓽ ꓠꓯꓸꓼ ꓗꓪ ꓠꓬ ꓢꓲꓽ ꓫꓬ ꓟ ꓦ ꓠꓬ ꓐꓲ ꓡꓶꓽ ꓡꓰ ꓗꓪ ꓛꓲ ꓐꓯ ꓞꓲꓼ ꓖꓪꓽ ꓡꓰ ꓖꓪꓽ ꓬꓰ-ꓢꓴ ꓔꓯ ꓖꓪꓽ ꓐꓯˍ ꓟ ꓕꓱ꓿ ꓮ ꓟꓶ ꓠꓽ ꓠꓲ ꓡꓲ ꓫꓵꓽ ꓕꓱ ꓟ ꓚꓬꓼ ꓬꓲ ꓕꓽ ꓠꓽ ꓠꓲ ꓮꓸ ꓫꓵ ꓕꓱ ꓟ ꓡꓰ ꓠꓲ ꓡꓳ ꓓꓰ ꓟ ꓔ ꓔꓲ ꓘꓶꓽ ꓛꓲ ꓟ ꓔ ꓔꓲ ꓕꓱ ꓗꓪ ꓑꓰꓹ ꓡꓳ ꓤ ꓤ ꓪꓴꓽ ꓕꓱ ꓬꓲ ꓡꓳ ꓤ ꓤ ꓪꓴꓽ ꓕꓱ ꓔ ꓕꓲ ꓶ ꓕꓲ ꓧꓶꓸ ꓗꓹ ꓬꓰ ꓪ꓿ ꓜꓱꓻ ꓡꓯꓽ ꓘꓳ ꓡꓰ ꓪ꓿ ꓠꓴ ꓕꓲ ꓜꓶꓻ ꓟ ꓠꓯꓸꓼ ꓗꓪ ꓪꓴ-ꓢ ꓦ ꓓꓯꓹ ꓠꓬ ꓪꓴꓽˍ ꓟ ꓟꓲ ꓔꓲ ꓫꓵ ꓟ ꓥ ꓟꓲ ꓣꓳˍ ꓟ ꓥ ꓟꓲ ꓮꓽ ꓙꓵ ꓕꓱ ꓡꓱ ꓣꓳ ꓜꓲꓼ ꓠꓹ ꓟ ꓠꓽ ꓠꓲ ꓢꓲꓽ ꓫꓬ ꓟ ꓦ ꓟꓲꓽ ꓥ꓿ ꓢꓲꓽ ꓫꓬ ꓟ ꓦ ꓙꓵꓽˍ ꓟ ꓔꓯ ꓛꓳ ꓐꓯˍ꓿ ꓬꓲ ꓓꓽ ꓟ ꓐꓱ ꓶ ꓕꓲ ꓛꓳ ꓟꓽ ꓥ꓾ ꓬꓲ ꓕꓲ ꓫꓵ ꓟ ꓕꓲ ꓖꓶ ꓟꓽ ꓥ꓾ ꓣꓳˍ ꓟ ꓔꓯ ꓕꓲ ꓖꓶ ꓟꓽ ꓥ꓿ ꓟꓲ ꓙꓳ ꓟꓲ ꓗꓪ ꓮꓽ ꓙꓵ ꓪꓴꓽ ꓡꓯꓼ ꓞꓲ ꓠꓲ ꓪꓴ-ꓢ ꓢꓲꓽ ꓫꓬ ꓟ ꓦ ꓬꓹ ꓙꓬ ꓕꓱ ꓟ ꓠꓬ ꓣꓳ ꓠꓲꓹ ꓟ ꓠꓯꓸꓼ ꓗꓪ ꓕꓱ ꓡꓱ ꓗꓷ ꓡꓰ ꓕꓯ ꓠꓬ ꓣꓳ ꓡꓰ ꓠꓲꓹ ꓗꓪ ꓫꓵ ꓡꓳ ꓓꓰ ꓟ ꓡꓰ ꓮꓸ ꓙꓬ ꓓꓳ ꓪ꓾ ꓘꓶꓽ ꓛꓲ ꓟ ꓡꓰ ꓮꓸ ꓙꓬ ꓒ ꓪ꓾ ꓑꓲꓽ ꓡꓳꓸ ꓟ ꓡꓰ ꓮꓸ ꓙꓬ ꓟ ꓗꓪ ꓐꓴ ꓪ꓾ ꓐꓴ ꓡꓯ ꓐꓴ ꓡꓯ ꓗꓹ ꓛꓲ ꓓꓴ ꓟ ꓐꓲ ꓜꓲꓼ ꓡꓰ ꓟ ꓠꓬ ꓕꓱ ꓡꓱ ꓙꓳ ꓐꓷ꓿ ꓐꓯ ꓢꓲ ꓔꓯ ꓐꓬꓱꓼ ꓕꓱ ꓡꓱ ꓔꓯ ꓠꓹ ꓥ꓿ ꓕꓲ ꓠꓲꓹ ꓕꓲ ꓪꓽ ꓟ ꓠꓬ ꓢꓲꓽ ꓫꓬ ꓟ ꓦ ꓠꓲ ꓣꓳ ꓔꓯ ꓕꓱ ꓡꓱ ꓢꓯꓼ ꓖꓶ ꓢꓲ ꓒꓬꓱꓼ ꓡ ꓥ꓿ ꓬꓲꓼ ꓤ ꓠꓬꓲ ꓤ ꓐꓴ ꓪꓴꓸ ꓡꓰ ꓠꓲ ꓬꓲ ꓧꓶꓹ ꓚ ꓐꓯ ꓥꓳ ꓐꓯ ꓠꓽ ꓠꓲ ꓣꓳ ꓕꓲ ꓜꓶꓻ ꓗꓪ ꓣꓳ ꓬꓲꓻ ꓪꓴꓻ ꓕꓱ ꓟ ꓗꓪ ꓘꓶꓽ ꓛꓲ ꓗꓷ ꓐꓲ ꓡꓰ ꓥꓳ ꓐꓯ ꓠꓽ ꓠꓲ ꓠꓱꓸ ꓐꓯꓼ ꓗꓷ ꓟꓽ ꓓꓰꓺ ꓡ꓿ ꓕꓲ ꓠꓶꓸ ꓪꓽ ꓕꓱ ꓠꓬ ꓕꓲ ꓕꓽ ꓐꓰ ꓞꓲ ꓣꓳ ꓤ ꓠꓱ ꓐꓴ ꓔꓯ ꓗꓷ ꓟꓸ ꓪꓴꓽˍ ꓟ ꓔꓶ ꓙꓱꓽ ꓡꓳ ꓓꓰ ꓧꓶꓽ ꓡꓶꓽ ꓓꓰ ꓕꓲ ꓖꓶ ꓕꓽ ꓗꓷ ꓐꓲ ꓡꓰ ꓞꓲ ꓣꓳ ꓠꓽ ꓣꓳ ꓚꓬꓸ ꓥ ꓖꓳ ꓡꓱ ꓥ ꓟꓲ ꓠꓻ ꓐ ꓕꓲ ꓟ ꓖꓶ ꓟꓽ ꓥ꓿ ꓦꓯꓸ ꓕꓲ ꓐꓱ ꓟ ꓠꓽ ꓠꓲ ꓓꓽ ꓟ ꓟ ꓠꓽ ꓠꓲ ꓗꓷ ꓐꓲ ꓡꓰ ꓢꓲ ꓠꓲ ꓘꓶꓽ ꓛꓲ ꓟ ꓖꓶ ꓟꓽ ꓗꓷ ꓪ꓾ ꓗꓹ ꓛꓲ ꓖꓴ ꓖꓶ ꓟꓽ ꓧꓪ꓾ ꓠꓲꓹ ꓟ ꓢ ꓓꓴ ꓟꓲꓽ ꓖꓶ ꓟꓽ ꓬꓰ꓾ ꓘꓶꓽ ꓛꓲ ꓤꓹ ꓤ ꓪꓴꓽ ꓕꓶ ꓖꓶ ꓟꓽ ꓔꓯꓹ ꓧꓳꓽ ꓬꓲ ꓕꓲ ꓜꓶꓻ ꓗꓪ ꓠꓽ ꓥ ꓠꓽ ꓬꓲ ꓓꓽ ꓟ ꓟ ꓕꓲ ꓬꓰ ꓥ ꓐꓯ ꓟꓽ ꓥ꓿ ꓣꓳ ꓕꓲ ꓜꓶꓻ ꓗꓪ ꓠꓽ ꓠꓴ ꓪꓽ ꓢꓷꓸ ꓔ ꓓꓴ ꓟ ꓕꓲ ꓡꓰ ꓥꓳ꓿ ꓜꓲ ꓘꓴ ꓕꓶꓻ ꓕꓶꓻ ꓫꓬꓹ ꓕꓽ ꓧꓳꓽ ꓗꓸ ꓖꓶ ꓙꓳˍ ꓥ꓾ ꓡꓳ ꓓꓰ ꓧꓶꓽ ꓡꓶꓽ ꓖꓶ ꓙꓳˍ ꓥ꓾ ꓘꓶꓽ ꓛꓲ ꓖꓶ ꓓꓶꓽ ꓔ ꓥ꓾ ꓒꓲꓹ ꓡ ꓖꓶ ꓙꓳˍ ꓥ꓿ ꓮ ꓕꓽ ꓮꓽ ꓙꓵ ꓟ ꓔꓯ ꓕꓱ ꓡꓰ ꓜꓱꓽ ꓡꓯꓽ ꓘꓳ ꓓꓴ ꓟ ꓮꓸ ꓫꓵ ꓟ ꓠꓲ ꓥ꓿ ꓮꓸ ꓙꓬ ꓟ ꓠꓲ꓾ ꓮꓸ ꓙꓬ ꓟ ꓠꓲ ꓒ ꓬꓲ ꓕꓽ ꓒꓲꓹ ꓡ ꓟ ꓖꓶ ꓠꓲ ꓬꓲ ꓘꓴꓸ ꓘꓹ ꓡ ꓓꓴ ꓟ ꓪꓴꓸ ꓟ ꓔꓯ ꓖꓶ ꓬꓲ ꓔꓯ ꓔꓴ ꓡ ꓝꓲˍ ꓟ ꓞꓻ ꓔꓴ ꓡ ꓝꓲˍ ꓟ ꓬꓲ ꓶꓹ ꓠꓷꓼ ꓢꓯꓼ ꓟ ꓗꓪ ꓚꓳ ꓓꓳ ꓡ ꓕꓽ ꓡꓳ ꓓꓰ ꓟ ꓔꓯ ꓖꓶ ꓜꓱꓽ꓾ ꓘꓶꓽ ꓛꓲ ꓟ ꓔꓯ ꓖꓶ ꓜꓱꓽ꓾ ꓧꓳꓽ ꓗꓸ ꓟ ꓔꓯ ꓖꓶ ꓪꓴꓻ ꓦ ꓕꓱ ꓜꓲ ꓘꓴ ꓕꓯ ꓪꓴꓻ ꓟ ꓮꓽ ꓙꓵ ꓚꓬꓼ ꓬꓲ ꓕꓽ ꓕꓲ ꓠꓲꓹ ꓕꓲ ꓪꓽ ꓟ ꓢꓯꓼ ꓕꓵꓼ ꓡ ꓕꓯ ꓦꓲ ꓓꓽ ꓟ ꓒꓬꓱꓼ ꓡ꓿ ꓣꓳ ꓕꓲ ꓜꓶꓻ ꓗꓪ ꓥ ꓟꓲ ꓜꓶꓻ ꓜꓳꓽ ꓡꓰ ꓫꓬꓹ ꓜꓳꓽ ꓡꓰ ꓐꓯ ꓠꓬ ꓕꓲ ꓠꓲꓹ ꓕꓲ ꓪꓽ ꓟ ꓕꓱ ꓟ ꓒꓬꓱꓼ ꓡ ꓕꓯ ꓠꓬ ꓣꓳ ꓥ ꓟꓲ ꓢꓯꓼ ꓙꓳ ꓓꓴ ꓙꓳ꓿ ꓖꓳ ꓡꓱ ꓥ ꓟꓲ ꓘꓶꓽ ꓛꓲ ꓠꓽ ꓥ ꓠꓽ ꓘꓶꓽ ꓛꓲ ꓥ ꓐꓯ ꓘꓶꓽ ꓛꓲ ꓙꓳ ꓙꓳ ꓠꓬꓹ ꓗ ꓳ ꓟ ꓖꓶ ꓟꓽ ꓙꓲ ꓟꓽ ꓥ ꓘꓶꓽ ꓛꓲ ꓖꓶ ꓙꓵꓻ ꓫꓵꓽ ꓕꓲ ꓫꓵꓽ ꓥꓳ꓿ ꓪꓴ-ꓢ ꓚꓰꓼ ꓔ ꓥꓳ꓿ ꓡꓳ ꓓꓰ ꓥ ꓟꓲ ꓡꓳ ꓓꓰ ꓧꓶꓽ ꓡꓶꓽ ꓖꓳ ꓡꓰ ꓥꓳ꓿ ꓑꓰꓹ ꓡꓳꓸ ꓥ ꓟꓲ ꓖꓳ ꓡꓰ ꓥꓳ꓿ ꓒꓲ-ꓡ ꓥ ꓟꓲ ꓟꓴ ꓠꓴ ꓗꓪ ꓛꓬ ꓮꓸ ꓫꓵ ꓙꓲ ꓖꓴ ꓟꓽ ꓙꓳ꓿ ꓖꓳ ꓡꓱ ꓟꓲ ꓔꓯꓹ ꓜꓲ ꓡ ꓕꓽ ꓢꓲ ꓠꓲ ꓮꓸ ꓫꓵ ꓟ ꓖꓶ ꓠꓲ ꓬꓲ ꓠꓬꓹ ꓖꓴ ꓗꓪ ꓬꓲ ꓠꓬꓹ ꓪ ꓬꓲ ꓕꓽ ꓠꓽ ꓠꓲ ꓪꓴ-ꓢ ꓟꓲ ꓓꓳꓽ ꓓꓳ ꓡ ꓥ꓿ ꓕꓲ ꓠꓲꓹ ꓕꓲ ꓪꓽ ꓟ ꓕꓱ ꓟ ꓥ ꓪ꓿ ꓖꓳ ꓡꓱ ꓠꓲ ꓠꓬꓲ ꓟꓲ ꓣꓳ ꓠ ꓠꓬꓲ ꓠ ꓔ ꓓꓴ ꓟ ꓠꓽ ꓠꓲ ꓠꓴ ꓕꓲ ꓜꓶꓻ ꓗꓪ ꓬꓰ-ꓢꓴ ꓠꓬ ꓠꓴ ꓢꓲ ꓒꓽ ꓠ ꓐꓽ ꓕꓲ ꓬꓲ ꓠꓹ ꓟ ꓐꓱ ꓶ ꓬꓲ ꓔꓯ ꓠꓴ ꓢꓲ ꓦ ꓪꓯꓼ꓿ ꓕꓱ ꓟ ꓬꓲ ꓘꓽ ꓡꓳ ꓙꓳˍ ꓟ ꓑꓶꓸ ꓓꓴ ꓠꓲ ꓢꓰꓹ ꓙꓳˍ ꓟ ꓑꓶꓸ ꓓꓴ ꓠꓲ ꓕꓱ ꓟ ꓔꓯ ꓐꓯ ꓠꓲ ꓢꓲ ꓒꓽ ꓬꓰ-ꓢꓴ ꓠ ꓐꓽ ꓕꓲ ꓣꓳ ꓠꓲꓹ ꓟ ꓗꓪ ꓟꓽ ꓙꓳ ꓟꓽ ꓓ ꓟ ꓠꓬ ꓢꓲ ꓒꓽ ꓬꓰ-ꓢꓴ ꓥꓳ꓿ ꓮꓸ ꓫꓵ ꓑꓶꓸ ꓓꓴ ꓮ ꓐꓲ ꓙꓳ ꓢꓴ ꓠꓬ ꓢꓯꓼ ꓟꓬ ꓙꓳˍ ꓐꓯˍ꓾ ꓮ ꓐꓲ ꓟꓽ ꓙꓳ ꓢꓴ ꓠꓬ ꓢꓯꓼ ꓟꓬ ꓟꓽ ꓙꓳ꓿ ꓬꓰ-ꓢꓴ ꓠꓲ ꓬꓳ-ꓦ ꓔꓳ 14 ꓕꓱ 6 ꓞꓲ ꓗꓪ ꓐꓯ ꓠꓬ ꓥꓪ ꓠꓬ ꓙ ꓖꓪ ꓐꓰ ꓢꓯꓼ ꓟꓬ ꓐꓰ ꓔꓱꓹ ꓚꓵˍ ꓟ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓐ ꓡ ꓢꓴ ꓟꓽ ꓙꓳ꓿ ꓮꓽ ꓐ ꓚ ꓓꓵꓽ ꓬꓰ ꓟ ꓗꓹ ꓘꓶꓽ ꓒꓲꓼ ꓡꓳꓸ ꓢꓴ ꓟ ꓠꓽ ꓥ ꓥ꓿ ꓪꓴꓸ ꓡꓰ ꓠꓲ ꓠꓴ ꓥ ꓔꓯ ꓟꓽ ꓢꓷꓸ ꓧꓳ ꓐꓯ ꓠꓯ ꓠꓬꓲ ꓙꓰ ꓙꓰ ꓑꓰ ꓟꓽ ꓓ꓿ ꓪꓴꓸ ꓡꓰ ꓠꓲ ꓞꓳ ꓤ ꓕꓲ ꓐꓱ ꓐꓯ ꓟ ꓠꓬ ꓠꓴ ꓪꓽ ꓪꓴ-ꓢ ꓦ ꓡꓱ ꓢꓴ ꓬꓰ-ꓢꓴ ꓔꓯ ꓙꓵꓻ ꓢꓴ ꓐꓴ ꓠꓬ ꓮ ꓬꓲ ꓠꓴ ꓪꓽ ꓙ ꓖꓴ ꓟ ꓠꓯ ꓕꓲ ꓠꓶꓸ ꓕꓲ ꓠꓶꓸ ꓠꓴ ꓪꓽ ꓕꓲ ꓚꓱꓹ ꓟ ꓗꓪ ꓚꓳꓸ ꓓꓰ ꓢꓯꓼ ꓟꓬ ꓟꓶ ꓓ ꓐꓯ ꓓꓴ ꓟ ꓕꓲ ꓟ ꓡꓰ ꓬꓲ ꓫꓵꓽ ꓥ꓿ ꓥꓪ ꓠꓴ ꓮ ꓖ ꓮꓸ ꓫꓵ ꓕꓲ ꓚꓱꓹ ꓖꓶ ꓪꓴ-ꓢ ꓔꓯ ꓧꓪ ꓟꓶ ꓓ ꓥ꓾ ꓦ ꓡꓱ ꓚꓱꓹ ꓥ ꓕ ꓑꓳꓸ ꓖꓶ ꓪꓴ-ꓢ ꓔꓯ ꓧꓪ ꓢꓴˍ ꓡꓰ ꓥꓳ꓿ ꓬꓲ ꓚꓱꓹ ꓠꓬ ꓟꓽ ꓫꓱꓸ ꓡꓯꓽ ꓘꓳ ꓬꓲ ꓡꓳꓹ ꓬꓲ ꓖꓴ ꓠꓽ ꓕꓲ ꓟ ꓔꓲ ꓥ ꓕꓲ ꓠ ꓠꓹ ꓟꓽ ꓢ ꓟꓽ ꓡꓱꓽ ꓕꓱ ꓡꓱ ꓕꓱ ꓫꓵꓽ ꓪ ꓠꓽ ꓠꓲ ꓥ ꓥꓳ ꓡꓯꓽ ꓟꓳ꓿ ꓪꓴꓸ ꓟ ꓗ ꓘꓶꓸ ꓙꓵꓹ ꓫꓵꓽ ꓕꓲ ꓘꓶꓽ ꓥꓳ ꓡꓯꓽ ꓟꓳ꓿ ꓣꓳ ꓙ ꓖꓴ ꓟ ꓠꓬ ꓗꓪ ꓫꓵꓽ ꓬꓲ ꓠꓽ ꓔ ꓡꓯ ꓮꓸ ꓫꓵ ꓦ ꓡꓱ ꓚꓱꓹ ꓖꓶ ꓕꓲ ꓗꓪ ꓓꓵꓽ ꓡ ꓝꓲ ꓐꓽ ꓐꓯˍ ꓟꓶ ꓕꓱ ꓡꓱ ꓟꓲ ꓠꓯ ꓗꓪ ꓐꓯ ꓢꓴ ꓙꓳˍ꓿ ꓪꓴꓸ ꓡꓰ ꓥ ꓟꓲ ꓕꓱ ꓡꓱ ꓔꓲ ꓐꓯ ꓥꓳ ꓐꓯ ꓠꓽ ꓠꓲ ꓬꓰ-ꓢꓴ ꓔꓯ ꓞꓳ ꓗꓶꓸ ꓐꓯ ꓠꓬꓲˍ ꓟ ꓬꓲ ꓟꓸ ꓟꓲ ꓓꓳˍ꓿ ꓪꓴꓸ ꓡꓰ ꓠꓲ ꓠꓴ ꓬꓰ-ꓢꓴ ꓔꓯ ꓞꓳ ꓗꓶꓸ ꓐꓯ ꓑꓶꓸ ꓐꓯ ꓐ ꓡ ꓐꓯ ꓕꓯ ꓥꓪ ꓓꓵꓽ ꓙꓽ ꓠꓬ ꓬꓰ ꓟꓴ ꓠꓽ ꓔ꓿ ꓮꓸ ꓫꓵ ꓑꓶꓸ ꓓꓴ ꓠꓬꓲ ꓪ ꓗꓸ ꓘꓶꓽ ꓡꓳꓸ ꓢꓴ ꓢꓴ ꓕꓴꓽ ꓒꓲꓹ ꓓꓴ ꓔꓯꓹ ꓢꓴ ꓟ ꓠꓽ ꓬꓲ ꓥ ꓟ ꓑꓶꓸ ꓓꓴ ꓠꓴ ꓬꓲ ꓔꓯ ꓟꓽ ꓢꓷꓸ ꓬꓲ ꓔꓯ ꓟꓽ ꓘꓳ ꓣꓴ ꓮ ꓐꓲ ꓟꓽ ꓙꓳ ꓥꓳ ꓐꓯ ꓠꓽ ꓠꓲ ꓢꓯꓸ ꓟꓲ ꓟꓽ ꓙꓳ ꓐꓯ ꓟ ꓕꓲ ꓘꓶꓽ ꓟ ꓕꓯ ꓕꓲ ꓙꓽ ꓫꓸ ꓠꓽ ꓔ꓿ ꓠꓱꓸ ꓐꓯꓼ ꓢꓴ ꓠꓽ ꓬꓰ-ꓢꓴ ꓙꓳ ꓛꓲ ꓖꓶ ꓟꓽ ꓐꓯ꓾ ꓬꓰ-ꓢꓴ ꓔꓯ ꓙꓵꓻ ꓠ ꓔ ꓖꓶ ꓕꓲ ꓘꓶꓹ ꓟꓽ ꓐꓯ꓾ ꓬꓰ-ꓢꓴ ꓬꓲ ꓟꓬꓱ ꓡꓰ ꓟꓽ ꓞꓶ꓿ ꓮ ꓕꓯ ꓬꓰ-ꓢꓴ ꓐꓯ ꓟ ꓔ ꓔꓲ ꓪꓽ ꓐꓯ ꓟ ꓠꓬ ꓕꓱ ꓔꓳ ꓡꓯꓽ ꓘꓳ ꓥꓪ ꓐꓯ ꓟꓽ ꓥ꓿ ꓢꓲ ꓒꓽ ꓬꓰ-ꓢꓴ ꓐꓯ ꓟ ꓐꓯ ꓘꓶꓽ ꓔꓯ ꓠꓴ ꓟꓲ ꓥꓪ ꓟꓲ ꓘꓳ ꓣꓴ ꓥꓳ ꓐꓯ ꓠꓬ ꓕꓶꓻ ꓕꓶꓻ ꓦꓰꓼ ꓠꓽ ꓔ ꓐꓯ ꓫꓵ꓿ ꓡꓯꓽ ꓘꓳ ꓡꓯꓼ ꓶꓸ ꓖꓰ ꓟꓽ ꓓ꓿ ꓡ ꓞꓳ ꓠꓲꓹ ꓡꓶꓽ ꓕꓱ ꓡꓱ ꓟꓸ ꓟꓲ ꓚ ꓗꓴꓸ ꓠꓲ ꓠ ꓠꓹ ꓗꓹ ꓛꓲ ꓠꓲꓹ ꓟꓽ ꓓ ꓟ ꓫꓬꓼ ꓖꓶ ꓕꓱ ꓡꓱ ꓙꓳ ꓠꓬꓲ ꓡꓱ ꓙꓳ ꓐꓯ ꓠꓲ ꓥꓳ꓿ ꓪꓴ-ꓢ ꓕꓳ ꓗꓪ ꓙꓳ ꓓꓴ ꓟ ꓔꓯ ꓪꓽ ꓥꓳ ꓐꓯ ꓠꓽ ꓠꓲ ꓥꓳ꓿ ꓕꓲ ꓐꓱ ꓠꓬ ꓪꓴ-ꓢ ꓐꓯ ꓘꓶ ꓔꓯ ꓪꓽ ꓟ ꓕꓲ ꓐꓶ ꓠꓬꓲ ꓐꓶ ꓥ꓿ ꓕꓲ ꓩꓴ ꓠꓬꓲ ꓩꓴ ꓢ ꓩꓴ ꓖꓶ ꓙꓳ ꓡꓰ ꓖꓶ ꓕꓲ ꓩꓴ ꓠꓬꓲ ꓩꓴ ꓢ ꓩꓴ ꓟ ꓖꓶ ꓟꓽ ꓪꓽ ꓪꓴ ꓫꓵ꓿ ꓮ ꓕꓽ ꓣꓳ ꓪꓴ-ꓢ ꓐꓯ ꓘꓶ ꓕꓱ ꓟ ꓔꓯ ꓟꓽ ꓢꓷꓸ ꓦ ꓥꓳ ꓐꓯ ꓠꓽ ꓠꓲ ꓮ ꓡꓲ ꓕꓲ ꓟ ꓟ ꓥ ꓟꓽ ꓥ ꓐꓯ ꓓꓴ ꓟ ꓚ ꓟꓽ ꓪ ꓡ꓿ ꓢꓴ ꓠꓲꓹ ꓟꓸ ꓟꓲ ꓚ ꓡ ꓕꓽ ꓠꓯ ꓘꓶꓽ ꓛꓲ ꓟꓸ ꓟꓲ ꓙꓳ ꓙꓳ ꓚ ꓡ꓿ ꓬꓲ ꓧꓶꓸ ꓤ ꓗꓹ ꓛꓲ ꓣꓳ ꓪꓴ-ꓢ ꓔꓯ ꓦ ꓡꓱ ꓕꓽ ꓠꓽ ꓕꓱ ꓡꓱ ꓗꓹ ꓛꓲ ꓓꓴ ꓗꓹ ꓛꓲ ꓚꓱꓹ ꓟ ꓟꓲꓽ ꓬꓰ ꓚꓱꓹ ꓟꓽ ꓟꓸ ꓪ ꓡ꓾ ꓫꓸ ꓚꓱꓹ ꓟꓽ ꓟꓸ ꓪ ꓡ꓾ ꓪ ꓜꓽ ꓪ ꓓꓳ ꓚꓱꓹ ꓐꓳ ꓡ ꓚꓱꓹ ꓔꓯ ꓡꓰ ꓟꓸ ꓠꓬ ꓘꓶꓽ ꓛꓲ ꓟꓸ ꓟꓲ ꓥꓳ꓿ ꓖꓳ ꓟ ꓖꓶ ꓪꓴ-ꓢ ꓠꓲ ꓖꓶ ꓢꓳ-ꓡꓳ-ꓟꓳ ꓔꓯ ꓖꓶ ꓖꓶ ꓡꓯ ꓐꓳ ꓡ ꓚꓱꓹ ꓟ ꓟꓽ ꓖꓶ ꓟꓽ ꓐꓯ ꓡꓯ ꓪꓴ-ꓢ ꓠꓬ ꓒꓴ ꓕꓽ ꓧꓪ ꓖꓶ ꓟꓽ ꓐꓯ ꓡꓯ꓿ ꓮꓽ ꓘꓶꓸ ꓧꓪ ꓠ ꓔ꓿ ꓖꓳ ꓡꓱ ꓟꓲ ꓒꓴ ꓧꓪ ꓟ ꓠꓬ ꓓꓰꓽ ꓘꓶꓽ ꓛꓲ ꓟ ꓠꓬ ꓓꓰꓽ ꓕꓽ ꓧꓪ ꓬꓲ ꓝꓲ꓿ ꓥ ꓠꓽ ꓟꓳꓻ ꓓꓳ ꓜꓱꓽ ꓜꓯꓼ ꓥ ꓠꓽ ꓕꓲ ꓫꓵꓽ ꓥꓳ꓿ ꓥ ꓠꓽ ꓟꓲꓽ ꓓꓽ ꓟ ꓕꓲ ꓫꓵꓽ ꓢꓲ ꓒꓽ ꓟꓲꓽ ꓕꓲ ꓟ ꓬꓲ ꓓꓴ ꓥꓳ꓿ ꓮꓽ ꓘꓶꓸ ꓒꓵꓽ ꓥꓳ꓾ ꓮꓽ ꓘꓶꓸ ꓙꓲꓽ ꓥꓳ꓿ ꓳ ꓡꓱ ꓟꓲ ꓪꓴꓸ ꓟ ꓠꓲ ꓠꓴ ꓔꓯ ꓧꓪꓸ ꓬꓰ ꓐꓯ ꓠꓽ ꓠꓲ ꓟꓽ ꓥ ꓐꓯ ꓘꓶꓽ ꓛꓲ ꓟ ꓠꓴ ꓕꓲ ꓜꓶꓻ ꓗꓪ ꓡꓯꓼ ꓟꓽ ꓕꓱ ꓫꓵꓽ ꓢꓲ ꓠꓲ ꓜꓽ ꓠꓱ ꓔ ꓕꓱ ꓡꓱ ꓫꓸ ꓪ ꓕꓱ ꓠꓬꓲ ꓟꓽ ꓟꓶ꓿ ꓳ ꓟ ꓠꓬ ꓓꓰꓽ ꓧꓪꓸ ꓬꓰ ꓥ ꓕꓯ ꓕꓱ ꓟ ꓔꓯ ꓐꓯ ꓕꓽ ꓟꓸ ꓒ ꓐꓴ ꓔꓯ ꓟꓬꓽ ꓔꓲ ꓐꓯ ꓠ ꓔꓳ ꓫꓵꓽ ꓙꓳ꓿ ꓟꓸ ꓒ ꓐꓴ ꓖꓶ ꓕꓲ ꓧꓪꓹ ꓪ ꓠꓬ ꓡꓰ ꓗꓷ ꓡꓰ ꓐꓯ ꓕꓯ ꓪꓴ-ꓢ ꓔꓯ ꓟꓳꓸ ꓗꓪ ꓢꓲ ꓓꓴ ꓟ ꓠꓽ ꓠꓲ ꓢꓲ ꓜꓳꓽ ꓡꓰꓳ ꓐꓯ ꓢꓯ꓾ ꓬꓰ-ꓢꓴ ꓔꓯ ꓢꓲ ꓜꓳꓽ ꓡꓰꓳ ꓐꓯ ꓢꓯ꓿ ꓳ ꓡꓱ ꓖꓶ ꓠꓲ ꓕꓲ ꓦꓲ ꓡ ꓞꓳ ꓔꓯ ꓖꓶ ꓟꓽ ꓪ ꓔꓱꓹ ꓠꓬꓲ ꓤ ꓠꓱ ꓔꓯ ꓗꓽ ꓘꓶꓸ ꓟꓽ ꓪ ꓗꓪ ꓫꓵꓽ꓿ ꓤ ꓠꓱ ꓠꓽ ꓞꓳ ꓡ ꓞꓳ ꓗ ꓡ ꓗꓷ ꓡꓰ ꓥ ꓪꓴ-ꓢ ꓟꓲꓽ ꓬꓲ ꓫꓬꓼ ꓠꓲ ꓥ ꓤ ꓠꓱ ꓔꓯ ꓗꓪ ꓫꓵꓽ ꓠꓬꓲ ꓟꓽ ꓟꓶ ꓐꓯ ꓟꓽ ꓥ ꓟꓽ ꓪꓴꓽ ꓟ ꓖꓶ ꓙꓳ ꓐꓯ ꓥꓳ ꓡꓯ ꓪ ꓠꓲ ꓔꓲ ꓫꓵ ꓟ ꓖꓶ ꓙꓳ ꓐꓯ ꓥꓳ ꓡꓯ꓿ ꓬꓲ ꓧꓶꓽ ꓡꓶꓽ ꓟ ꓖꓶ ꓙꓳ ꓐꓯ ꓥꓳ ꓡꓯ꓿ ꓮꓽ ꓙꓵ ꓡꓱꓸ ꓪꓴ-ꓢ ꓦ ꓡꓰ ꓪꓴ-ꓢ ꓐꓯ ꓘꓶꓽ ꓗꓪ ꓙꓳ ꓓꓴ ꓟ ꓜꓱꓽ ꓢꓲ ꓠꓲ ꓣꓳ ꓕꓱ ꓡꓱ ꓜꓱꓽ ꓡꓯꓽ ꓘꓳ ꓠꓹ ꓟ ꓮꓸ ꓙꓬ ꓕꓱ ꓟ ꓢꓲꓽ ꓫꓬ ꓟ ꓦ ꓡꓰ ꓣꓳ ꓔꓯ ꓕꓲ ꓠꓲꓹ ꓕꓲ ꓪꓽ ꓧꓳꓹ ꓡꓰ ꓝꓲ ꓠꓹ ꓟ ꓐꓱ ꓣꓳ ꓕꓱ ꓟ ꓔꓯ ꓢꓯꓼ ꓕꓵꓼ ꓠꓽ ꓔ ꓥ꓿ ꓖꓳ ꓡꓱ ꓠꓬꓲ ꓠꓬꓲꓸ ꓟꓲ ꓣꓳ ꓟꓸ ꓟꓲ ꓢꓯꓼ ꓖꓶ ꓠꓲꓹ ꓫꓵˍ ꓟ ꓠꓬ ꓮꓽ ꓢꓳ ꓢꓲ ꓜꓳꓽ ꓡꓰ ꓐꓯ ꓠꓬ ꓪꓺꓼ ꓐꓯ ꓓꓴ ꓕꓲ ꓘꓶꓽ ꓟ ꓞꓳ ꓐꓳ ꓕꓲ ꓣꓳ ꓙꓳˍ꓾ ꓬꓲ ꓤ ꓕꓲ ꓣꓳ ꓡꓰ ꓙꓳˍ꓿ ꓟꓯꓼ ꓢꓰꓼ ꓡꓯꓽ ꓘꓳ ꓗꓪ ꓙꓰ ꓢꓲ ꓠꓲ ꓫꓵꓻ ꓐꓷ꓾ ꓫꓵꓻ ꓕꓽ ꓠꓽ ꓠꓲ ꓬꓲ ꓔꓯ ꓛꓳ ꓢꓴ ꓛꓳꓽ ꓒꓯꓹ ꓕꓲ ꓣꓳ ꓟ ꓡꓽ ꓡ ꓢꓲ ꓠꓲ ꓬꓲ ꓒꓽ ꓚ꓾ ꓤ ꓢꓴ ꓤ ꓠꓱ ꓬꓲ ꓒꓽ ꓟ ꓚ꓿ ꓮ ꓪꓴꓽ ꓐꓯ ꓫꓵꓽ ꓬꓲ ꓠꓲ ꓮ ꓪꓴꓽ ꓠꓴ ꓤ ꓕ ꓔꓲ ꓥꓪ ꓠꓽ ꓠꓲ ꓕꓱ ꓡꓱ ꓕꓲ ꓪꓽ ꓠꓬꓲ ꓟ ꓗꓪ ꓥꓪ ꓠꓬ ꓕꓱ ꓡꓱ ꓢꓰꓼ ꓡꓯꓽ ꓘꓳ ꓗꓪ ꓙꓰ ꓕꓯ ꓢꓴ ꓠꓲ ꓥꓪ ꓔꓯ ꓐꓶ ꓡ ꓓꓴ ꓬꓰ ꓓꓴ ꓟ ꓬꓲ ꓟꓳꓻ ꓬꓲ ꓢꓲ ꓠꓲ ꓕꓲ ꓙꓳ ꓔꓷꓹ ꓩꓴ ꓡ ꓢꓲ ꓠꓲ ꓥ ꓔꓯ ꓐꓶ ꓠ ꓔ ꓓꓴ ꓟ ꓬꓲ ꓔꓯ ꓐꓶ ꓠ ꓬꓲ ꓢꓲ ꓠꓲ ꓫꓵꓻ ꓫꓵꓽ ꓥ꓿ ꓠꓴ ꓤ ꓠꓬ ꓥꓪ ꓔꓯ ꓚꓬꓴ ꓢꓴ ꓥ꓿ ꓥꓪ ꓠꓴ ꓞꓳ ꓟꓳꓽ ꓔꓯ ꓕꓱ ꓡꓱ ꓞꓳ ꓒꓵꓽ ꓢꓲ ꓠꓲ ꓠꓴ ꓔꓯ ꓕꓱ ꓡꓱ ꓟꓸ ꓖꓶ ꓡ ꓥ꓿ ꓠꓴ ꓤ ꓠꓽ ꓮꓽ ꓘꓶꓸ ꓓꓻˍ ꓟ ꓮꓽ ꓘꓶꓸ ꓑꓶꓸˍ ꓟ ꓛꓳꓽ ꓒꓯꓹ ꓔꓯ ꓮꓽ ꓘꓶꓸ ꓠꓲꓹ ꓠꓵ ꓗꓴꓸ ꓫꓵꓽ ꓤ ꓕꓲ ꓣꓳ꓿ ꓪꓴꓸ ꓡꓰ ꓗꓹ ꓪꓴꓸ ꓡꓰ ꓫꓵꓽˍ ꓟ ꓠꓴ ꓠꓲ ꓮ ꓡꓲ ꓢꓲ ꓕꓱ ꓡꓱ ꓦꓵꓻ ꓪꓴꓽ ꓡ ꓡꓰ ꓟꓽ ꓢꓷ꓿ ꓙ ꓖꓴ ꓓꓴ ꓟ ꓠꓽ ꓠꓲ ꓥ ꓫꓵꓻ ꓠ ꓔ ꓓꓴ ꓟ ꓬꓲ ꓢꓲ ꓫꓵꓻ ꓠ ꓥ ꓡꓰ ꓠꓲ ꓥꓪ ꓕꓲ ꓤꓶꓻ ꓬꓲ ꓔꓯ ꓶꓻ ꓡꓯꓼ ꓐꓱ ꓢꓴ ꓥꓳ꓿ ꓬꓲ ꓒꓽ ꓟ ꓕꓱ ꓟ ꓐꓯ ꓙꓽ ꓡꓰ ꓕꓯ ꓮꓽ ꓘꓶꓸ ꓠꓲꓹ ꓟ ꓢ ꓓꓴ ꓙꓳ ꓡꓰ꓿ ꓖꓳ ꓡꓱ ꓥ ꓟꓲ ꓪ ꓜꓲ ꓕꓲ ꓪꓺꓼ ꓠꓲꓹ ꓟ ꓫꓸ ꓓꓴ ꓙꓳ ꓓꓴ ꓟ ꓠꓬ ꓥꓪ ꓤ ꓔꓯ ꓝꓮꓲ ꓕꓲ ꓪꓺꓼ ꓠꓬ ꓟꓽ ꓟꓳꓻ ꓡꓳ ꓐꓯ ꓫꓵ꓿ ꓳ ꓡꓰ ꓐꓯ ꓢꓲ ꓠꓲ ꓬꓲ ꓒꓽ ꓟ ꓫꓸ ꓟꓳ ꓐꓯ ꓢꓲ ꓔꓴ ꓬꓲ ꓓꓴ ꓬꓰˍ ꓟ ꓗꓪ ꓮꓽ ꓢꓳ ꓛꓳꓽ ꓒꓯꓹ ꓟꓯꓼ ꓒ ꓕꓲ ꓟ ꓟ ꓠꓲ ꓕꓲ ꓡꓰ ꓐꓯ ꓠꓴ ꓤ ꓔꓯ ꓝꓲꓸ ꓟꓶ ꓓꓴ ꓐꓱ ꓶ ꓥ ꓬꓲ ꓙꓱꓽ ꓠꓽ ꓘꓶꓸ ꓠꓽ ꓐꓳ ꓟꓽ ꓘꓴ꓿ ꓳ ꓡꓰ ꓖꓶ ꓬꓲ ꓙꓱꓽ ꓟ ꓬꓲ ꓠꓲꓹ ꓟ ꓬꓲ ꓮ ꓡꓲ ꓥ ꓓꓴ ꓟ ꓥ ꓠꓲ ꓬꓲ ꓙꓱꓽ ꓕꓲ ꓟ ꓕꓲ ꓗꓪ ꓐꓳ ꓦ ꓥ꓿ ꓠꓴ ꓤ ꓔꓯ ꓝꓲꓸ ꓟꓶ ꓓꓴ ꓥꓪ ꓟꓽ ꓟꓲ ꓡꓰ ꓓꓴ ꓮ ꓐ ꓠꓴ ꓔꓯ ꓕꓱ ꓡꓱ ꓖꓶˍ ꓥ ꓐꓯ ꓢꓲ ꓠꓲ ꓬꓲ ꓒꓽ ꓟ ꓔꓯ ꓖꓶ ꓦꓲ ꓡ ꓙꓳ꓿ ꓔꓱꓹ ꓠꓬꓲ ꓥ ꓐꓯ ꓠꓽ ꓠꓲ ꓮꓽ ꓘꓶꓸ ꓖꓶ ꓐꓳ ꓟꓽ ꓘꓴ ꓕꓽ ꓮꓽ ꓘꓶꓸ ꓐꓳ ꓟꓽ ꓐꓬ꓿ ꓬꓲ ꓤ ꓔꓯ ꓗꓽ ꓔꓲ ꓖꓶ ꓟꓽ ꓔꓯ ꓜꓯꓼ ꓡꓰ ꓥ ꓟꓲ ꓠꓱꓸ ꓐꓯꓼ ꓖꓶ ꓙꓱꓽ ꓖꓶ ꓟꓽ ꓙꓳ ꓬꓲ ꓗꓷ꓿ ꓳ ꓟꓹ ꓟ ꓕꓲ ꓙꓳ ꓟ ꓑꓶꓸ ꓓꓴ ꓠꓲ ꓗꓹ ꓘꓶꓽ ꓓꓵꓽ ꓡ ꓟ ꓗꓪ ꓕꓲ ꓙꓳ ꓕꓲ ꓗꓪ ꓒ ꓓꓵꓽ ꓡ ꓟ ꓗꓪ ꓬꓲ ꓪꓴꓸ ꓟꓳꓻ ꓟ ꓠꓬ ꓬꓲ ꓤ ꓬꓲ ꓙꓱꓽ ꓟ ꓟꓳꓻ ꓬꓲ ꓝꓲ ꓐꓯ ꓢꓲ ꓠꓲ ꓖꓪ ꓔꓶ ꓦ ꓙꓳ꓿ ꓮ ꓕꓯ ꓞꓳ ꓟꓳ ꓒ ꓕꓱ ꓟ ꓔꓯ ꓜꓴꓽ ꓙ ꓢꓴ ꓬꓲ ꓤ ꓕꓱ ꓟ ꓔꓯ ꓖꓶ ꓦꓵꓻ ꓪꓴꓽ ꓡ ꓢꓴ ꓟ ꓜꓴꓽ ꓙ ꓒ ꓕꓲ ꓣꓳ ꓙꓳ꓿ ꓞꓳ ꓑ ꓤ ꓕꓲ ꓣꓳ꓿ ꓮ ꓕꓯ ꓞꓳ ꓟꓳ ꓕꓱ ꓟ ꓡꓯꓼ ꓫꓵ ꓞꓲ ꓪꓴꓽ ꓡ ꓕꓯ ꓗꓸ ꓠꓯꓸ ꓠꓯꓹ ꓫꓵꓻ ꓪ꓿ ꓫꓵꓻ ꓕꓽ ꓬꓲ ꓒꓲ ꓠꓯꓹ ꓗꓹ ꓐꓯ ꓥ ꓕꓯ ꓥꓳ ꓗꓪ ꓠꓬ ꓒꓲ ꓠꓯꓹ ꓗꓹ ꓠꓬ ꓮꓸ ꓫꓵ ꓐꓯ ꓡꓳ ꓟꓲ ꓥꓳ ꓗꓪ ꓡꓰ ꓐꓯ ꓠꓴ ꓡꓯꓼ ꓪ ꓟ ꓢꓴ ꓔꓯ ꓛꓬꓳ ꓦꓲ ꓠꓴ ꓟ ꓮ ꓡꓲ ꓐꓯ ꓡꓳ꓿ ꓣꓱꓽ ꓡꓰ ꓢꓴ ꓪ ꓡꓰ ꓐꓯ ꓓꓴ ꓥ꓿ ꓡꓯꓼ ꓪ ꓐꓱ ꓡꓯꓽ ꓘꓳ ꓕꓳ ꓶ ꓕꓲ ꓟ ꓛꓬ ꓬꓲ ꓕꓽ ꓬꓲ ꓫꓬꓸ ꓠꓯ ꓒ ꓟ ꓔꓯ ꓙꓵꓽ ꓗ ꓒ ꓟ ꓔꓯ ꓮꓽ ꓙꓵ ꓐꓳ ꓢꓲ ꓛꓬꓻ ꓪꓴꓽ ꓦꓲ ꓐꓷ꓿ ꓛꓬꓻ ꓪꓴꓽ ꓦꓲ ꓕꓽ ꓠꓽ ꓠꓲ ꓬꓲ ꓠꓽ ꓞꓳ ꓐꓳ ꓥꓳ ꓫꓬꓼ ꓠꓲ ꓶꓻ ꓤ ꓶꓻ ꓟꓲ ꓠꓽ ꓮꓸ ꓔꓳ ꓟꓽ ꓥ ꓒꓵꓽ ꓫꓵꓽ ꓙꓳˍ꓿ ꓳ ꓕꓶ ꓪꓴꓻ ꓠꓲꓹ ꓫꓵ ꓢꓴ ꓠꓽ ꓠꓲ ꓡꓯ ꓐꓯ ꓢꓲ ꓕꓳ ꓐꓳ ꓛꓲ ꓩꓴ ꓫꓵꓽ ꓡꓯꓼ ꓖ ꓗꓪ ꓖꓶ ꓐꓳ ꓛꓲ ꓩꓴ ꓗꓷ꓿ ꓮꓽ ꓙꓵ ꓡꓳ ꓞꓳ ꓤ ꓟ ꓠꓽ ꓕꓲ ꓦ ꓣꓳ ꓛꓲ ꓟꓽ ꓞꓲ ꓡ ꓜꓴ ꓓꓰ ꓗꓪ ꓜꓲꓼ ꓢꓲ ꓠꓲ ꓬꓲ ꓐꓽ ꓬꓲ ꓙꓵꓻ ꓗꓪ ꓕꓱ ꓡꓱ ꓔꓯꓹ ꓒꓵꓽ ꓔ ꓓꓴ ꓟ ꓠꓽ ꓐꓯ ꓖꓴ ꓟꓽ ꓓ꓿ ꓮ ꓕꓯ ꓬꓲ ꓪꓴꓸ ꓕꓲ ꓟ ꓔꓴ ꓗꓪ ꓪꓴꓽ ꓠꓹ ꓟ ꓐꓱ꓾ ꓬꓲ ꓪꓴꓸ ꓕꓲ ꓟ ꓟ ꓠꓬ ꓞꓳ ꓟꓽ ꓒ ꓬꓲ ꓤ ꓕꓱ ꓟ ꓬꓲ ꓙꓱꓽ ꓟ ꓔꓴ ꓗꓪ ꓔꓶ ꓡꓳ ꓫꓵꓽ꓿ ꓮ ꓕꓯ ꓐꓯ ꓠꓬ ꓕꓱ ꓟ ꓠꓲꓸ ꓐꓯ ꓟꓽ ꓬꓰ ꓧꓶꓸ ꓕꓯ ꓗꓪ ꓕꓲ ꓬꓲ ꓙꓱꓽ ꓕꓱ ꓟ ꓔꓯ ꓮ ꓡꓲ ꓟ ꓠꓵˍ ꓐꓯ꓾ ꓮ ꓡꓲ ꓟ ꓠꓵˍ ꓐꓯ ꓕꓱ ꓟ꓾ ꓕꓱ ꓟ ꓧꓶꓸ ꓕꓯ ꓟꓲꓽ ꓟ ꓬꓰ ꓓꓳ ꓡꓰ ꓝꓲ ꓢꓲꓽ ꓠꓽ ꓔ ꓥ꓿ ꓕꓲ ꓔꓴ ꓒꓯꓼ ꓡꓰ ꓟ ꓖꓶˍ ꓐꓯ꓾ ꓕꓲ ꓣꓳ ꓡꓰ ꓡꓯꓼ ꓒꓯꓹ ꓟꓽ ꓛꓶ ꓡ꓿ 500 ꓒꓯꓼ ꓖꓴˍ ꓐꓯ ꓟꓽ ꓛꓶ ꓡ꓿ 100 ꓒꓯꓼ ꓖꓴˍ ꓐꓯ ꓐꓯ ꓔꓱꓹ ꓠꓬꓲ ꓐꓯ ꓐꓰ ꓟꓽ ꓐꓰ ꓢꓷꓸ ꓡꓰ ꓢꓷꓸ ꓔꓳ ꓫꓵꓽ ꓞꓳ ꓤ ꓡꓰ ꓟꓽ ꓥ ꓬꓲ ꓐꓳ ꓒ ꓟ ꓡꓰ ꓮ ꓡꓲ ꓟ ꓡꓰ ꓟꓽ ꓢꓷ꓿ ꓮꓸ ꓫꓵ ꓕꓲ ꓫꓵꓽ ꓞꓳ ꓟꓶ ꓥꓳ ꓕꓲ ꓫꓵꓽ ꓢꓲ ꓮꓸ ꓫꓵ ꓧꓪ ꓪꓴꓽ ꓡ ꓐꓯ ꓫꓵ ꓥꓪ ꓠꓴꓽ ꓗꓪ ꓘꓶꓸ ꓒꓵꓽ ꓟ ꓢꓲ ꓠꓵˍ ꓡ꓿ ꓖꓳ ꓟ ꓢꓲ ꓥꓪ ꓠꓴꓽ ꓧꓪ ꓠꓹ ꓟ ꓡꓳ ꓫꓵꓽ ꓥ꓿ ꓪꓴꓸ ꓡꓰ ꓐꓯ ꓬꓲ ꓕꓽ ꓠꓽ ꓠꓲ ꓦꓯꓸ ꓑ ꓠꓽ 100 ꓒꓯꓼ꓾ 100 ꓒꓯꓼ ꓖꓶ ꓪꓴ-ꓢ ꓟꓽ ꓙꓳ꓾ 50 ꓒꓯꓼ ꓪꓴ-ꓢ ꓟꓽ ꓙꓳ꓾ 30 ꓒꓯꓼ ꓡꓰ ꓪꓴ-ꓢ ꓟꓽ ꓙꓳ꓾ 10 ꓒꓯꓼ ꓡꓰ ꓐꓯ ꓕꓽ ꓗꓪ ꓦꓲ ꓗꓪ ꓜꓱꓽ ꓙ ꓒ ꓟ ꓠꓲ ꓡꓯꓼ ꓒꓯꓹ ꓛꓲ ꓢꓲ ꓠꓲ ꓥ ꓪꓴꓻ ꓠꓲ ꓐꓯ ꓙꓳ꓿ 10 ꓒꓯꓼ꓾ 10 ꓒꓯꓼ ꓟ ꓠꓲ ꓪꓴꓻ ꓗꓷ ꓕꓽ ꓠꓽ ꓠꓲ ꓗꓪ ꓮꓸ ꓫꓵ ꓮꓸ ꓫꓵ ꓪꓴꓽ ꓒ ꓟ ꓬꓲ ꓕꓳ ꓶ ꓕꓶ ꓮꓽ ꓙꓵ ꓪꓴꓸ ꓐꓯ ꓠꓴ ꓡꓯ 10 ꓒꓯꓼ ꓟ ꓔꓯ ꓗꓪ ꓐꓶ ꓡꓯ ꓐꓯ ꓕꓽ ꓐꓶ ꓡ ꓕꓽ ꓠꓲ ꓳ ꓘꓰ ꓐꓯ ꓢꓲ ꓬꓲ ꓕꓳ ꓶ ꓮꓽ ꓙꓵ ꓕꓱ ꓡꓰ ꓖꓴ ꓢꓲ ꓠꓲ ꓬꓲ ꓡꓯꓼ ꓙꓰ ꓟ ꓖꓴ ꓢꓲ ꓠꓲ ꓚ ꓚ ꓕꓱ ꓡꓰ ꓬꓲ ꓖꓶ ꓙꓳ꓿ ꓦ ꓠꓲꓸ ꓐꓯ ꓶꓻ ꓤ ꓕꓱ ꓡꓰ ꓖꓯ ꓐꓯ ꓫꓵ ꓳ ꓖꓴ ꓡꓰ ꓕꓱ ꓗꓪ ꓛꓲ ꓖꓴ ꓡꓰ ꓐꓯ ꓙꓳ꓿ ꓮ ꓡꓲ ꓖꓴ ꓡꓰ ꓠꓹ ꓦꓲ ꓟ ꓟꓽ ꓪꓴꓽ ꓢꓲ ꓖꓯ ꓕꓱ ꓠꓬꓲ ꓶꓻ ꓤ ꓟ ꓐꓯ ꓫꓵ꓿ ꓮ ꓢꓳ ꓠꓴ ꓪꓽ ꓔꓯ ꓐꓯ ꓟꓽ ꓙꓲ ꓧꓪ ꓠꓲ ꓥ꓿ ꓞꓳ ꓟꓳ ꓒ ꓟ ꓠꓲ ꓬꓲ ꓟꓲ ꓫꓬ ꓐꓱ ꓡꓯꓽ ꓘꓳ ꓕꓳ ꓟ ꓗꓪ ꓐꓯ ꓕꓯ ꓥꓪ ꓤ ꓙꓱꓽ ꓪꓴ-ꓢ ꓕꓱ ꓟ ꓠꓽ ꓠꓲ ꓥꓪ ꓕꓲ ꓦꓲ ꓟ ꓒꓵꓽ ꓶ ꓮꓽ ꓙꓵ ꓬꓲ ꓔꓯ ꓖꓶˍ ꓥ ꓐꓯ ꓙꓳ꓿ ꓮ ꓶ ꓢꓲ ꓫꓵꓽ ꓠꓲꓹ ꓡꓰ ꓟꓽ ꓓ ꓪꓴꓸ ꓡꓰ ꓫꓵꓽ ꓕꓲ ꓟ ꓗꓪ ꓚꓳ ꓬꓲ ꓦ ꓢꓯꓹ ꓒꓵꓽ ꓫꓵꓽ ꓔꓴ ꓢꓯꓹ ꓒꓵꓽ ꓫꓵꓽ ꓪ ꓠ ꓔ ꓐꓴ ꓫꓵꓽ ꓐꓯ ꓢꓲ ꓠꓲ ꓗꓪ ꓚꓳ ꓑꓸ ꓕꓲ ꓣꓳ ꓟ ꓜꓱꓽ ꓙ ꓒ ꓟ ꓕꓲ ꓟ ꓢꓲ ꓠꓲ ꓕꓲ ꓦꓲ ꓕꓲ ꓑꓱ ꓟ ꓙꓰ ꓬꓲ ꓔꓯ ꓪ ꓣꓳ꓿ ꓞꓲ ꓒꓯꓼ ꓗꓪ ꓚꓳ ꓪ ꓣꓳ꓿ ꓮꓸ ꓫꓵ ꓑꓶꓸ ꓓꓴ ꓞꓲ ꓒꓯꓼ ꓟ ꓖꓴ ꓐꓯ꓿ ꓦꓯꓸ ꓑ ꓐꓯ ꓕꓲ ꓒꓯꓼ ꓡꓰ ꓮ ꓡꓲ ꓟ ꓖꓴ ꓐꓯ ꓐꓯ ꓡ ꓗꓳ ꓠꓯꓹ ꓪꓴꓸ ꓡꓰ ꓖꓶ ꓞꓲ ꓒꓯꓼ ꓐꓯ ꓟ ꓗꓪ ꓕꓱ ꓟ ꓥ ꓠꓲ ꓦꓵꓻ ꓪꓴꓽ ꓡ ꓟ ꓜꓽ ꓔꓲ ꓥꓳ ꓫꓬ ꓠꓲ ꓢꓴ ꓖꓶ ꓟꓽ ꓪꓴꓻ ꓡ ꓕꓽ ꓥ ꓪꓴꓻ ꓠ ꓡꓳꓽ ꓥꓳ ꓐꓯ ꓢꓲ ꓠꓲ ꓞꓳ ꓟꓳ ꓒ ꓟ ꓖꓶ ꓟꓽ ꓢꓷꓸ ꓔ ꓠꓯ ꓪꓴꓸ ꓗꓪ ꓙꓴꓽ ꓙ ꓢꓴ ꓟ ꓖꓶ ꓕꓱ ꓟ ꓪꓴꓻ ꓕꓽ ꓥ ꓔꓯ ꓮꓽ ꓙꓵ ꓒꓬꓱꓼ ꓡ ꓥꓳ ꓐꓯ ꓫꓬ ꓬꓰ ꓟꓽ ꓢꓷꓸ ꓟ꓿ ꓮ ꓡꓲ ꓟ ꓔꓯ ꓡꓰ ꓟꓽ ꓟ ꓖꓪ ꓕꓳ ꓟ ꓗꓪ ꓡꓰ ꓖꓪ ꓬꓲ ꓪꓴꓽ ꓒ ꓟ ꓔꓯ ꓡꓰ ꓟꓸ ꓦꓳ ꓫꓵ ꓙꓵꓽ ꓗ ꓒ ꓟ ꓔꓯ ꓡꓰ ꓟꓸ ꓪ ꓕꓽ꓿ ꓮ ꓕꓯ ꓖꓳ ꓟ ꓐꓯ ꓕꓯ ꓖꓳ ꓜꓲ ꓟ ꓠꓲꓹ ꓢꓲ ꓢꓲ ꓡꓰ ꓔꓴ ꓬꓲ ꓖꓳ ꓫꓵ꓿ ꓮ ꓡꓳ ꓕꓱ ꓡꓱ ꓣꓳ ꓫꓵ ꓮ ꓶ ꓐꓯ ꓢꓲ ꓠꓲ ꓪꓴꓸ ꓡꓰ ꓟꓲ ꓢꓴ ꓐꓳ ꓦ ꓕꓯ ꓪꓴꓸ ꓟ ꓔꓯ ꓛꓳ ꓠ ꓔ ꓥꓳ ꓠꓲ ꓙꓵꓽ ꓗ ꓬꓲ ꓡꓰ ꓗꓪ ꓕꓲ ꓦꓲ ꓕꓲ ꓑꓱ ꓶ ꓤ ꓒꓵꓽ ꓶ ꓙꓵ ꓬꓲ ꓪꓽ ꓡꓰ ꓪ꓿ ꓮꓽ ꓢꓳ ꓞꓳ ꓐꓳ ꓒ ꓬꓲ ꓤ ꓬꓲ ꓙꓱꓽ ꓕꓱ ꓟ ꓪ ꓡꓰ ꓢꓴ ꓬꓲ ꓖꓳ ꓕꓲ ꓣꓳ ꓟ ꓠꓬ ꓪꓴꓸ ꓕꓲ ꓦꓲ ꓗꓪ ꓙꓳ ꓓꓴ ꓟ ꓒꓵꓽ ꓶ ꓠꓲꓹ ꓫꓵ ꓮꓽ ꓙꓵ ꓬꓲ ꓪꓽ ꓡꓰ ꓪ꓿ ꓕꓱ ꓟ ꓔꓯ ꓟꓸ ꓟꓲ ꓕꓱ ꓟ ꓔꓯ ꓥꓪ ꓵ ꓟꓶ ꓔꓯ ꓬꓳ ꓦ ꓕꓳ ꓕꓲ ꓬꓳ ꓦ ꓕꓳ ꓥꓪ ꓕꓱ ꓞꓲ ꓠꓬꓲ ꓞꓲ ꓗꓪ ꓮ ꓐꓲ ꓙꓳ ꓢꓴ ꓠꓬ ꓮꓸ ꓫꓵ ꓐꓯ ꓢꓯꓼ ꓟꓬ ꓙꓳ ꓡꓳ꓿ ꓮ ꓐꓲ ꓟꓽ ꓙꓳ ꓢꓴ ꓠꓬ ꓢꓯꓼ ꓟꓬ ꓟꓽ ꓙꓳ꓿ ꓳ ꓟ ꓔꓯ ꓣꓳ ꓐꓯ ꓥꓳ ꓐꓯ ꓠꓯ ꓠꓲ ꓮ ꓐꓲ ꓕꓱ ꓟ ꓬꓲ ꓙꓱꓽ ꓪꓴ ꓢꓴ ꓠꓬ ꓒꓵꓽ ꓶ ꓮꓽ ꓙꓵ ꓔꓯ ꓟ ꓒꓬꓱꓼ ꓡ ꓥ꓿ ꓮ ꓐꓲ ꓕꓱ ꓟ ꓬꓲ ꓙꓱꓽ ꓬꓲ ꓠꓲ ꓟ ꓗꓪ ꓟꓽ ꓧꓪ ꓗꓷ ꓔ ꓢꓴ ꓟ ꓠꓬ ꓢꓯꓼ ꓟꓬ ꓔꓯ ꓟꓳꓻ ꓟꓽ ꓓ꓿ ꓠꓬꓲ ꓟꓲ ꓣꓳ ꓕꓲ ꓣꓳ ꓡꓰ ꓕꓲ ꓣꓳ ꓕꓲ ꓗꓪ ꓢꓲ ꓒꓽ ꓬꓰ-ꓢꓴ ꓔꓯ ꓢꓷꓸ ꓢꓴ ꓬꓰ-ꓢꓴ ꓔꓯ ꓙꓻ ꓡꓯꓽ ꓘꓳ ꓢꓴ ꓥ ꓐꓷˍ ꓠꓬ ꓠꓴ ꓥ ꓟꓲ ꓥꓪ ꓥ ꓟꓲ ꓮ ꓐꓲ ꓕꓱ ꓟ ꓙꓳ ꓕꓯ ꓟꓴꓽ ꓗꓪ ꓦꓲ ꓟꓴꓽ ꓗꓪ ꓡꓯꓼ ꓪ ꓮꓽ ꓙꓵ ꓗꓪ ꓠꓴ ꓥ ꓟꓲ ꓑꓯꓹ ꓟꓶ ꓥꓳ꓾ ꓥꓪ ꓟꓲ ꓑꓯꓹ ꓟꓶ ꓥꓳ ꓐꓲ ꓣꓳ ꓕꓱ ꓡꓱ ꓦ ꓡꓱ ꓐꓳ ꓓꓴ ꓙꓳˍ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓕꓱ ꓟ ꓔꓯ ꓓꓵꓽ ꓙꓽ ꓢꓲ ꓠꓲ ꓠꓬꓲ ꓟꓲ ꓠ ꓠꓬꓲ ꓘꓶꓽ ꓟ ꓠꓬ ꓠꓴ ꓬꓲꓻ ꓪꓴ ꓗꓪ ꓠꓴ ꓮꓸ ꓫꓵ ꓫ ꓗꓷ ꓔ ꓡ ꓐꓯˍ ꓟ ꓕꓱ ꓕꓲ ꓘꓶꓽ ꓔꓯ ꓓꓵꓽ ꓙꓽ ꓢꓲ ꓠꓲ ꓣꓳ ꓚꓲ ꓛꓬ ꓔꓯ ꓠ ꓠꓬꓲ ꓪ ꓞꓲ ꓓꓴ ꓬꓰ ꓡꓯ꓿ ꓘꓶꓽ ꓛꓲ ꓓꓰꓽ ꓖꓶ ꓕꓽ ꓗꓷ ꓐꓲ ꓡꓰ ꓝꓲ꓾ ꓖꓳ ꓡꓱ ꓖꓶ ꓘꓶꓽ ꓛꓲ ꓜꓲꓽ ꓜꓯꓼ꓿ ꓡꓳ ꓓꓰ ꓧꓶꓽ ꓡꓶꓽ ꓓꓰꓽ ꓖꓶ ꓕꓽ ꓗꓷ ꓐꓲ ꓡꓰ ꓝꓲ꓾ ꓡꓳ ꓓꓰ ꓧꓶꓽ ꓡꓶꓽ ꓖꓶ ꓜꓲꓽ ꓜꓯꓼ꓿ ꓬꓲ ꓓꓽ ꓟ ꓔꓶ ꓙꓱꓽ ꓑꓰꓹ ꓡꓳꓸ ꓡꓰ ꓔꓳꓸ ꓫꓵꓽ ꓖꓶ ꓗꓷ ꓐꓲ ꓡꓰ ꓐꓯ ꓖꓶ ꓠꓱꓸ ꓐꓯꓼ ꓟ ꓬꓰ ꓡꓯ ꓟꓽ ꓕꓱ ꓖꓶ ꓠꓲ ꓣꓳ ꓕꓲ ꓤꓶꓻ ꓟ ꓟꓽ ꓐꓲ ꓜꓲꓼ ꓐꓱ ꓫꓬ ꓠꓯ ꓮꓽ ꓙꓵ ꓜꓲꓼ ꓬꓲ ꓔ ꓪꓴ-ꓢ ꓦ ꓠꓲ ꓣꓳ ꓔꓯ ꓜꓲꓽ ꓙ ꓡ ꓕꓽ ꓕꓲ ꓡꓰ ꓗꓷ ꓡ ꓥ ꓐꓱ ꓫꓵ꓿ ꓪꓴꓸ ꓡꓰ ꓠꓬꓲ ꓕꓱ ꓟ ꓔꓯ ꓓꓵꓽ ꓙꓽ ꓢꓲ ꓠꓲ ꓠꓲꓸ ꓟꓲ ꓔꓯ ꓐꓬꓱꓽ ꓟꓸ ꓟꓲ ꓗꓪ ꓐꓰ ꓓꓴ ꓓꓴ ꓤ ꓕꓱ ꓡꓱ ꓠꓬꓲ ꓢ ꓫꓵꓽ ꓗꓪ ꓐꓰ ꓚꓵꓽ ꓢꓲ ꓠꓲ ꓕꓱ ꓡꓱ ꓢꓯꓼ ꓖꓶ ꓠꓲꓹ ꓫꓵ ꓟ ꓠꓬ ꓕꓱ ꓗꓪ ꓛꓲ ꓥ ꓪ꓿ ꓪ ꓕꓲ ꓘꓶꓽ ꓘꓴ ꓢꓲ ꓡꓯ ꓟꓳ꓿ ꓥꓪ ꓠꓴ ꓔꓯ ꓠꓲꓹ ꓠꓵˍ ꓟ ꓮꓽ ꓐꓽ ꓐꓹ ꓐ ꓪꓴ-ꓢ ꓠꓴ ꓔꓯ ꓫꓸ ꓟꓳ꓿ ꓠꓴ ꓠꓬ ꓥꓪ ꓠꓴ ꓔꓯ ꓚꓬꓴ ꓙ ꓟ ꓡꓰ ꓟꓽ ꓞꓲ ꓟꓴꓽ ꓗꓪ ꓦꓲ ꓟꓲ ꓖꓶ ꓕꓲ ꓞꓲꓼ ꓕꓲ ꓑ ꓫꓵ ꓟꓽ ꓓ ꓟ ꓢꓯꓼ ꓟꓬ ꓟꓲ ꓖꓶ꓾ ꓗꓳ ꓓꓱꓽ ꓬꓲ ꓫꓵꓽ ꓟꓲ ꓖꓶ꓾ ꓡꓯꓼ ꓫꓴˍ ꓟꓲ ꓖꓶ꓿ ꓥꓪ ꓠꓴꓽ ꓥꓳ ꓡꓳꓸ ꓓꓴ ꓠꓬ ꓥꓪ ꓠꓴꓽ ꓔꓶ ꓙꓱꓽ ꓠꓬ ꓶꓼ ꓤ ꓟ ꓗꓪ ꓟꓬ ꓫꓵꓽ ꓕꓱ ꓡꓱ ꓙꓳˍ꓿ ꓖꓳ ꓡꓱ ꓥ ꓟꓲ ꓟꓽ ꓞꓲ ꓟꓲ ꓠꓯ ꓗꓪ ꓔꓬ ꓕꓯ ꓟꓲ ꓠꓴ ꓥꓪ ꓠꓴꓽ ꓔꓯ ꓖꓶ ꓔ ꓟ꓾ ꓠꓴ ꓥꓪ ꓠꓴꓽ ꓔꓯ ꓟꓸ ꓔ ꓟ꓾ ꓠꓴ ꓥꓪ ꓠꓴꓽ ꓔꓯ ꓣꓴ ꓟꓶ ꓝꓲ ꓠꓹ ꓟ ꓐꓱ ꓶ ꓔꓶ ꓙꓱꓽ ꓟꓳꓸ ꓔ ꓟ ꓪꓴꓽˍ ꓟ ꓐꓰ ꓬꓲ ꓔꓲ ꓫꓵ ꓟ ꓐꓰ ꓬꓲ ꓧꓶꓸ ꓤ ꓗꓪ ꓛꓲ ꓥ ꓟꓲ ꓥꓪ ꓠꓴꓽ ꓕꓲ ꓜꓶꓻ ꓔꓯ ꓐꓲ ꓜꓲꓼ ꓡꓰ ꓠꓹ ꓟ ꓠꓴ ꓔꓶ ꓙꓱꓽ ꓙꓳˍ ꓟ ꓥꓪ ꓠꓴꓽ ꓕꓱ ꓡꓱ ꓡꓳꓸ ꓓꓳ ꓡ ꓡꓳ꓿ ꓐꓹ ꓐꓳ ꓠꓬꓲ ꓟꓲ ꓮ ꓡꓲ ꓗꓪ ꓔꓬ ꓢꓴˍ ꓟꓲ ꓠꓴ ꓤ ꓔꓲ ꓬꓰ-ꓢꓴ ꓙꓲ-ꓢꓴ ꓕꓱ ꓟ ꓔꓯ ꓢꓷꓸˍ ꓟ ꓗꓪ ꓐꓰ ꓠꓴ ꓔꓯ ꓙꓻ ꓡꓯꓽ ꓘꓳ ꓢꓲ ꓡ ꓠꓹ ꓟ ꓦꓰꓼ ꓙꓲ ꓗꓪ ꓥꓳ ꓡꓳꓸ ꓓꓴ ꓓꓽ ꓟ ꓕꓱ ꓟ ꓗꓪ ꓐꓯ ꓟꓶ ꓢꓴ ꓒꓬꓱꓼ ꓡ ꓞꓲ ꓡꓯ꓿ ꓮ ꓐꓲ ꓙꓳ ꓢꓴ ꓠꓬ ꓢꓯꓼ ꓟꓬ ꓙꓳˍ ꓡꓳ ꓐꓯˍ ꓟ ꓡꓰ ꓐꓰ ꓮ ꓐꓲ ꓟꓽ ꓙꓳ ꓢꓴ ꓠꓬ ꓢꓯꓼ ꓟꓬ ꓟꓽ ꓙꓳ ꓐꓰ ꓟꓸ ꓖꓶ ꓡ ꓟ ꓐꓰ ꓕꓲ ꓡꓰ ꓥꓪ ꓠꓴꓽ ꓥ ꓟꓲ ꓠꓴ ꓤ ꓔꓲ ꓔꓯ ꓚꓲ ꓛꓬ ꓠꓲꓹ ꓟ ꓠꓯꓸꓼ ꓗꓪ ꓢꓲ ꓒꓽ ꓪ ꓔꓲ ꓬꓰ ꓠꓹ ꓟ ꓘꓳ ꓣꓴ ꓢꓴ ꓓꓵꓽ ꓙ ꓞꓷꓹ ꓠꓹ ꓟ ꓥꓪ ꓠꓴꓽ ꓠꓯꓸꓼ ꓗꓪ ꓠꓴ ꓔ ꓙ ꓡꓯ ꓫꓸ ꓟꓳ꓿ ꓐꓰ ꓶ ꓓꓰ ꓪꓽ ꓘꓴˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿